ꓮꓽ ꓙꓵ ꓢꓴ ꓔꓯ ꓧꓪꓸ ꓧꓪ ꓘꓳꓼ ꓬꓲ ꓡꓱ ꓡꓳꓹ ꓬꓲ ꓢꓲ ꓘꓳꓼ ꓬꓲ ꓫꓵꓼ ꓕꓱ ꓟ ꓗꓪ ꓓꓵꓽ ꓡ ꓕꓯ ꓬꓲ ꓫꓵꓼ ꓪꓴꓸ ꓔꓴ ꓖꓬ ꓟ ꓬꓲ ꓙꓵꓹ ꓕꓱ ꓟ ꓗꓪ ꓙꓽ ꓟꓶ ꓓꓴ ꓮꓽ ꓟꓯꓹ ꓫꓵꓽ ꓙꓳˍ꓿ ꓮ ꓡꓲ ꓕꓲ ꓫꓵꓽ ꓟ ꓗꓪ ꓚꓳꓸ ꓢꓲ ꓠꓲ ꓣꓳ ꓢꓯꓼ ꓖꓶ ꓡꓯꓽ ꓘꓳ ꓕꓯ ꓙꓵꓻ ꓥ ꓢꓶ꓿ ꓮ ꓡꓲꓳ ꓫꓵꓽ ꓔꓯ ꓐꓬꓱꓽ꓾ ꓮ ꓡꓲꓳ ꓫꓵꓽ ꓟꓸ ꓟꓲ ꓥ ꓠꓬ ꓮ ꓡꓲꓳ ꓫꓵꓽ ꓔꓯ ꓟꓳꓸ ꓗꓪ ꓡꓯꓼ ꓙꓰ ꓠꓹ ꓟ ꓐꓱ ꓗꓪ ꓕꓲ ꓣꓳ ꓛꓳꓽ ꓕꓲ ꓣꓳ ꓢꓯꓼ ꓖꓶ ꓡꓯꓽ ꓘꓳ ꓕꓯ ꓜꓳꓽ ꓓꓰꓺ ꓥ ꓢꓶ ꓐꓰ ꓓꓵꓽ ꓙꓽ ꓓꓴ ꓮꓽ ꓟꓯꓹ ꓙꓳˍ꓿ ꓮꓸ ꓫꓵ ꓑꓶꓸ ꓓꓴ ꓘꓳꓼ ꓡꓳꓹ ꓬꓲ ꓟ ꓔꓯ ꓚ ꓗꓹ ꓐꓯˍ꓿ ꓮꓽ ꓘꓶꓸ ꓗꓹ ꓛꓲ ꓓꓴ ꓖꓶ ꓚ ꓓꓴ ꓙꓳˍ꓿ ꓡ ꓠꓹ ꓟ ꓐꓱ ꓢꓪꓽ ꓢꓲ ꓬꓰ ꓐꓯ ꓖꓶ ꓪꓴꓸ ꓟ ꓐꓱ ꓖꓶ ꓮꓽ ꓘꓶꓸ ꓟꓲꓽ ꓕꓯꓽ ꓢꓲ ꓟ ꓟꓽ ꓑꓲ ꓬꓰ ꓢꓲ ꓓꓴ ꓟ ꓐꓱ ꓚ ꓛꓲ ꓓꓴ ꓟ ꓙꓳˍ꓿ ꓪꓴꓸ ꓡꓰ ꓖꓶ ꓕꓱ ꓡꓱ ꓕꓲ ꓘꓶꓽ ꓐꓯ ꓠꓲ ꓠꓴ ꓪꓽ ꓖꓶ ꓕꓱ ꓟ ꓔꓯ ꓓꓵꓽ ꓙꓽ ꓔ ꓥ꓿ ꓗꓳꓸ ꓡ ꓟ ꓮꓽ ꓙꓵ ꓠꓬ ꓠꓬꓲꓸ ꓟꓲ ꓐꓱ ꓶ ꓟ ꓛꓲ ꓕꓳꓼ ꓥ꓿ ꓥ ꓐꓯ꓿ ꓗꓳꓸ ꓡ ꓟ ꓣꓳ ꓕꓲ ꓜꓶ ꓮꓽ ꓙꓵ ꓠꓬ ꓠꓬꓲꓸ ꓟꓲ ꓗꓪ ꓛꓲ ꓟ ꓣꓳ ꓐꓱ ꓶ ꓛꓲ ꓕꓳꓼ ꓥ꓿ ꓠꓬꓲꓸ ꓟꓲ ꓙ ꓫꓱꓽ ꓐ ꓡ ꓟ ꓠꓬ ꓮꓽ ꓟꓲ ꓑꓶꓸ ꓓꓴ ꓠꓬꓲꓸ ꓟꓲ ꓙ ꓫꓱꓽ ꓐ ꓡ ꓥ꓿ ꓠꓬꓲꓸ ꓟꓲ ꓜꓻ ꓜꓽˍ ꓟ ꓗꓳꓸ ꓡ ꓟ ꓗꓪ ꓚꓳꓸ ꓠꓲ ꓜꓻ ꓪ ꓜꓽ ꓠꓹ ꓟ ꓠꓬꓲꓸ ꓟꓲ ꓗꓪ ꓛꓲ ꓡ ꓓꓴ ꓟ ꓥꓳ꓿ ꓳ ꓡꓱ ꓐꓯ ꓖꓶ ꓠꓬꓲꓸ ꓟꓲ ꓗꓪ ꓚꓳꓸ ꓖꓳ ꓑꓳꓸ ꓕꓲ ꓝꓸ ꓟ ꓮꓸ ꓫꓵ ꓥ ꓐꓯ ꓕꓯ ꓠꓽ ꓠꓲ ꓣꓳ ꓔꓯ ꓟꓵꓽ ꓪꓴꓽ ꓗꓪ ꓐꓶ ꓩꓴ ꓕꓯ ꓬꓲ ꓛꓲ ꓒꓯꓹ ꓑꓰꓹ ꓗ ꓓꓴ ꓟ ꓡꓰ ꓐꓰ ꓠꓬꓹ ꓕꓲ ꓟ ꓙꓱ ꓬꓰ ꓕꓯ ꓢꓲ ꓡꓯꓼ ꓗꓸ ꓟ ꓗꓪ ꓚꓳꓸ ꓕꓲ ꓔꓷꓹ ꓓꓯ ꓬꓰ ꓕꓯ ꓢꓲ ꓡꓯꓼ ꓗꓸ ꓟ ꓙꓳ ꓠꓬ ꓔꓷꓹ ꓓꓯ ꓟꓽ ꓠ ꓫꓵ꓿ ꓮꓽ ꓔꓳ ꓬꓲ ꓖꓳꓽ ꓟ ꓔꓯ ꓠꓽ ꓠꓲ ꓕꓳꓼ ꓟꓽ ꓠ ꓫꓵ꓿ ꓳ ꓡꓱ ꓠꓬꓲ ꓗꓳꓸ ꓡ ꓟ ꓮꓽ ꓙꓵ ꓠꓬ ꓣꓳ ꓐꓱ ꓶ ꓢꓲ ꓡꓯꓼ ꓗꓸ꓾ ꓫꓸ ꓠꓯꓸ ꓟ ꓐꓱ ꓶ ꓢꓲ ꓡꓯꓼ ꓗꓸ ꓥꓳ꓿ ꓖꓳ ꓡꓱ ꓥ ꓟꓲ ꓮꓽ ꓟꓲ ꓟ ꓡꓰ ꓙꓳ꓾ ꓫꓸ ꓠꓯꓸ ꓟ ꓡꓰ ꓙꓳ꓾ ꓫꓸ ꓠꓯꓸ ꓟ ꓡꓰ ꓣꓳ ꓔꓯ ꓟꓽ ꓥ꓾ ꓮꓽ ꓟꓲ ꓟ ꓡꓰ ꓠꓲ ꓡꓳꓹ ꓬꓰ ꓪ꓿ ꓚꓵ ꓚꓵ ꓟ ꓣꓳ ꓔꓯ ꓥ ꓟ ꓠꓬ ꓠꓬꓲꓸ ꓟꓲ ꓥꓳ꓿ ꓳ ꓡꓱ ꓠꓬꓲ ꓗꓳꓸ ꓡ ꓟ ꓮꓽ ꓙꓵ ꓔꓯ ꓜꓱꓽ ꓢꓲ ꓠꓬꓲꓸ ꓟꓲ ꓕꓱ ꓕꓲ ꓙꓵꓹ ꓗꓪ ꓣꓳ ꓮ ꓡꓲ ꓐꓰ ꓞꓳ ꓙꓳ ꓠꓯꓹ ꓟ꓾ ꓮ ꓡꓲꓳ ꓫꓵꓽ ꓠꓲꓹ ꓟ ꓜꓱꓽ ꓢꓲ ꓠꓲ ꓢꓯꓼ ꓕꓵꓼ ꓓꓴ ꓥ ꓐꓯ ꓓꓴ ꓟ ꓕꓱ ꓟ ꓔꓯ ꓧꓪꓸ ꓛꓲꓽ ꓔ ꓟ ꓐꓰ ꓕꓲ ꓛꓳꓺꓼ ꓟꓲꓽ ꓕꓯꓽ ꓢꓲ ꓟ ꓠꓬ ꓣꓳ ꓐꓱ ꓶ ꓤ ꓓꓻ ꓢꓰꓽ꓿ ꓖꓳ ꓟ ꓐꓱ ꓶ ꓣꓳ ꓡꓯꓼ ꓔꓬ ꓥ ꓐꓯ ꓟ ꓔꓯ ꓦ ꓝꓮꓲ ꓟꓸ ꓟꓲ ꓗꓪ ꓥ ꓟꓲ ꓡꓳꓸ ꓠꓬꓲ ꓠꓲꓹ ꓫꓵˍ꓿ ꓗꓳꓸ ꓡ ꓟ ꓗꓪ ꓙꓬ ꓖꓳꓼ ꓓꓴ ꓟ ꓔꓯ ꓣꓳ ꓟ ꓔꓯ ꓓꓰꓽ ꓓꓴ ꓔꓲꓸ ꓓꓴ ꓡꓰ ꓕꓲ ꓡꓰ ꓡꓽ ꓠꓬꓲ ꓐꓯ ꓟꓲ ꓕꓯꓽ ꓢꓲ ꓗꓪ ꓙ ꓖꓴ ꓫꓱꓽ ꓟꓽ ꓠ꓿ ꓕꓱ ꓟ ꓑꓶꓸ ꓓꓴ ꓠꓲ ꓣꓳ ꓗꓳꓸ ꓬꓰ ꓟ ꓔꓯ ꓠꓽ ꓠꓲ ꓙꓬ ꓖꓳꓼ ꓓꓴ ꓟ ꓔꓯ ꓠꓬ ꓮ ꓡꓲ ꓟꓽ ꓬꓰ ꓪ ꓐꓯ ꓟ ꓔꓯ ꓧꓪꓸ ꓛꓲ ꓔ ꓡꓯ꓿ ꓪꓴꓸ ꓡꓰ ꓠꓬꓲ ꓟꓸ ꓟꓲ ꓝꓲꓸ ꓠꓬꓲꓸ ꓟꓲ ꓕꓱ ꓗꓪ ꓢꓯꓼ ꓖꓶ ꓡꓯꓽ ꓘꓳ ꓠꓲꓹ ꓫꓵˍ ꓟ ꓠꓬ ꓘꓶꓽ ꓫꓵꓽ ꓡꓱ ꓗꓪ ꓐꓰ ꓪꓴꓸ ꓔꓴ ꓢꓲ ꓠꓲ ꓘꓶꓽ ꓫꓵꓽ ꓫꓵꓽ ꓗꓪ ꓡꓱ ꓬꓲ ꓝꓲ ꓠꓲꓹ ꓫꓵˍ꓿ ꓮꓸ ꓫꓵ ꓑꓶꓸ ꓓꓴ ꓘꓶꓽ ꓫꓵꓽ ꓫꓵꓽ ꓠꓬ ꓘꓶꓽ ꓫꓵꓽ ꓡꓱ ꓓꓯꓽ ꓢꓲ ꓗꓪ ꓜꓶꓻ ꓔ ꓟ ꓟꓸ ꓟꓲ ꓥ꓿ ꓬꓲ ꓛꓲ ꓕꓳꓼ ꓟ ꓠꓬ ꓘꓶꓽ ꓫꓵꓽ ꓡꓱ ꓥ ꓪ꓿ ꓮꓽ ꓠꓱ ꓬꓲ-ꓢꓷ-ꓡꓰ ꓐꓴ ꓔꓯ ꓐꓯ ꓔ ꓟ ꓣꓳ ꓔꓯ ꓐꓯ ꓬꓰˍ ꓟ ꓮꓽ ꓟꓬꓹ ꓙꓳˍ꓿ ꓬꓲ ꓪꓽ ꓗꓴꓷꓼ ꓔꓯ ꓟꓳꓸ ꓐꓯˍ ꓟ ꓠꓬ ꓣꓳ ꓔꓯ ꓕꓲ ꓘꓶꓸ ꓟꓽ ꓗꓪꓽ ꓫꓵ꓿ ꓖꓳ ꓡꓱ ꓥ ꓟꓲ ꓪꓴ-ꓢ ꓦ ꓡꓱ ꓐꓳˍ ꓟ ꓪꓴ-ꓢ ꓟꓲꓽ ꓬꓰˍ ꓟ ꓕꓱ ꓟ ꓔꓯ ꓒ ꓖꓴˍ ꓕꓯ ꓣꓳ ꓔꓯ ꓖꓴ ꓬꓰˍ ꓥ꓿ ꓮꓸ ꓫꓵ ꓑꓶꓸ ꓓꓴ ꓐꓯ ꓕꓯ ꓘꓶꓽ ꓫꓵꓽ ꓫꓵꓽ ꓗꓪ ꓟꓬ ꓝꓲꓸ ꓗꓪ ꓐꓯ ꓠꓬ ꓣꓳ ꓠꓬ ꓮ-ꓐ-ꓡ-ꓦ ꓬꓲ ꓞꓲꓼ ꓤ ꓡꓯꓹ ꓤ ꓥ ꓢꓲ ꓬꓲ ꓪꓽ ꓐꓰ ꓕꓲ ꓛꓳꓺꓼ ꓡꓯꓼ ꓪ ꓟꓶ ꓢꓴ ꓥ ꓐꓯˍ ꓕꓱ꓿ ꓖꓳ ꓟ ꓠꓬ ꓣꓳ ꓙꓵꓻ ꓠꓲꓹ ꓙꓳˍ ꓟ ꓑꓶꓸ ꓓꓴ ꓥ꓿ ꓬꓰ-ꓢꓴ ꓔꓯ ꓙꓵꓻˍ ꓟ ꓑꓶꓸ ꓓꓴ ꓬꓰ-ꓢꓴ ꓠꓬ ꓮ-ꓐ-ꓡ-ꓦ ꓫꓵꓽ ꓚ ꓗꓪ ꓚꓳ ꓝꓸ ꓩꓴ ꓡ ꓟ ꓠꓴ ꓖꓶ ꓬꓰ-ꓢꓴ ꓔꓯ ꓝꓸ ꓔ ꓥꓳ ꓐꓯ ꓠꓽ ꓠꓲ ꓠꓴ ꓔꓯ ꓖꓶ ꓟꓯꓸ ꓦꓳ ꓫꓵꓽ ꓬꓲ-ꓢꓷ-ꓡꓰ ꓠꓯꓸꓼ ꓗꓪ ꓮꓽ ꓠꓱ ꓟ ꓙ ꓟꓳ ꓘꓶꓽ ꓠꓯꓸꓼ ꓗꓪ ꓠꓴ ꓔꓯ ꓖꓶ ꓟꓯꓸ ꓓꓵꓽ ꓡ ꓚꓵꓹ ꓓꓵꓽ ꓡ ꓟ ꓕꓱ ꓡꓰ ꓙꓳˍ ꓥ꓿ ꓕꓱ ꓟ ꓑꓶꓸ ꓓꓴ ꓠꓲ ꓣꓳ ꓕꓱ ꓟ ꓔꓯ ꓟꓬꓽ ꓡꓰ ꓠ ꓖꓶ ꓐꓯ ꓓꓳ ꓖꓶ ꓟꓽ ꓥ꓿ ꓬꓲ-ꓢꓷ-ꓡꓰ ꓔꓯ ꓡꓳꓹ ꓡꓳꓹ ꓐꓱ ꓫꓵꓽ ꓖꓶ ꓙꓳˍ꓿ ꓝꓮꓲ ꓬꓲ-ꓢꓷ-ꓡꓰ ꓔꓯ ꓠꓽ ꓠꓲ ꓮꓽ ꓙꓵ ꓪꓴꓸ ꓗꓪ ꓟ ꓔꓯ ꓐꓬꓱꓽ ꓗꓪ ꓚꓳꓸ ꓠꓲ ꓣꓳ ꓔꓯ ꓔꓯ ꓢꓳ ꓓꓴ ꓥ ꓠꓬ ꓟꓽ ꓔꓯ ꓢꓳ ꓓꓴ ꓕꓲ ꓩꓴꓸ ꓙꓳˍ꓿ ꓣꓳ ꓐꓱ ꓶ ꓬꓲꓼ ꓠꓬꓲꓸ ꓖꓶ ꓓꓴ ꓖꓳ ꓡꓱ ꓥ ꓪ꓿ ꓖꓳ ꓡꓱ ꓠꓬꓲ ꓠꓬꓲꓸ ꓟꓲ ꓔꓴ ꓗꓪ ꓣꓳ ꓢꓳ ꓙ ꓡꓯꓽ ꓘꓳ ꓠꓲꓹ ꓫꓵˍ ꓟ ꓬꓲ-ꓢꓷ-ꓡꓰ ꓔꓯ ꓐꓯ ꓔ ꓟ ꓗꓳꓸ ꓡ ꓕꓲ ꓘꓳꓼ ꓐ ꓗꓪ ꓣꓳ ꓔꓳꓹ ꓜꓳꓽˍ ꓟ ꓔꓯ ꓓꓵꓽ ꓙ ꓕꓯ ꓙꓵꓽ ꓗ ꓐꓯ ꓟꓸ ꓕꓳ ꓶ 1 ꓕꓱ 31 ꓝꓲꓸ ꓗꓪ ꓕꓱ ꓡꓰ ꓐꓯˍ꓿ ꓐꓹ ꓐ ꓡꓰ ꓬꓲ ꓤ ꓔꓯ ꓔꓯꓹ ꓖꓶˍ ꓟ ꓡꓰ ꓐꓰ ꓬꓰ-ꓧꓳ-ꓧꓪ ꓠꓽ ꓠꓴ ꓪꓽ ꓔꓯ ꓙꓽ ꓗꓴ ꓢꓲ ꓕꓱ ꓗꓪ ꓧꓳꓽ ꓛꓲ ꓡ ꓟ ꓠꓴ ꓪꓽ ꓢꓷꓸˍ ꓡꓳ ꓐꓰ ꓐꓯ ꓖꓶ ꓗꓷꓳ꓿ ꓟꓳ-ꓫꓲ ꓐꓯ ꓘꓶ ꓥ꓿ ꓘꓷ-ꓠ ꓟꓵꓽ ꓗꓪ ꓮꓽ ꓡ ꓓꓵꓽ ꓬꓰ ꓓꓴ ꓬꓰ ꓕꓯ ꓗꓳꓸ ꓡ ꓟ 40 ꓘꓳꓼ ꓕꓱ ꓟ ꓡꓳꓹ ꓡ ꓢꓲ ꓠꓲ ꓮ ꓟꓶ ꓠꓽ ꓠꓲ ꓕꓱ ꓗꓪ ꓛꓲ ꓡꓳ꓿ ꓕꓱ ꓟ ꓮꓽ ꓙꓵ ꓗꓪ ꓪꓴ-ꓢ ꓠꓲ ꓣꓳ ꓔꓯ ꓕꓱ ꓗꓪ ꓓꓶꓽ ꓧꓳꓽ ꓛꓲ ꓡ ꓪ꓿ ꓠꓬꓲꓸ ꓟꓲ ꓣꓳ ꓕꓱ ꓗꓪ ꓔꓬ ꓢꓴ ꓔꓯ ꓖꓳ ꓡꓱ ꓐꓯ ꓐ ꓡ ꓥ꓿ ꓠꓬꓲꓸ ꓟꓲ ꓠꓴ ꓮ ꓡꓲ ꓗꓪ ꓔꓬ ꓥ ꓟꓲ ꓠꓴ ꓔꓯ ꓟꓲ ꓐꓯ ꓬꓰ ꓥ꓿ ꓮꓽ ꓠꓲꓹ ꓕꓲ ꓘꓳꓼ ꓫꓵꓻ ꓠꓲꓹ ꓘꓳꓼ ꓕꓲ ꓘꓳꓼ꓾ ꓠꓴ ꓕꓲ ꓤꓶꓻ ꓠꓬꓲꓸ ꓟꓲ ꓗꓪ ꓛꓲ ꓮ ꓠꓬ 10 ꓘꓳꓼ 80 ꓘꓳꓼ ꓡꓳ ꓐꓯˍ ꓟꓲ ꓠꓬꓲꓸ ꓟꓲ ꓔꓴ ꓗꓪ ꓛꓲ ꓡ ꓟ ꓠꓬ ꓟꓸ ꓟꓲ ꓝꓲꓸ ꓕꓱ ꓟ ꓠꓴ ꓐꓱ ꓶ ꓥꓪ ꓐꓱ ꓶ ꓥꓳ꓿ ꓐꓹ ꓐ ꓡꓰ ꓬꓲ ꓤ ꓔꓯ ꓔꓯꓹ ꓖꓶˍ ꓟ ꓡꓰ ꓐꓰ ꓬꓰ-ꓧꓳ-ꓧꓪ ꓠꓽ ꓠꓴ ꓪꓽ ꓔꓯ ꓙꓽ ꓗꓴ ꓢꓲ ꓔꓴ ꓗꓪ ꓧꓳꓽ ꓛꓲ ꓡ ꓟ ꓠꓴ ꓪꓽ ꓢꓷꓸˍ ꓡꓳ꓿ ꓕꓱ ꓟ ꓑꓶꓸ ꓓꓴ ꓧꓳꓽ ꓛꓲ ꓡ ꓟ ꓖꓳ ꓕꓲ ꓔꓳꓸ ꓔꓯ ꓠꓲꓹ ꓘꓳꓽ ꓟꓽ ꓫꓵ ꓟ ꓐꓯ ꓘꓶꓽ ꓘꓶꓸ ꓕꓽ ꓓꓳ ꓝꓲ꓿ ꓪꓴ-ꓢ ꓠꓬ ꓠꓴ ꓔꓯ ꓧꓳꓽ ꓔꓬ ꓥ꓾ ꓠꓴ ꓪꓴ-ꓢ ꓥ ꓐꓰ ꓠꓴ ꓙꓲˍ ꓥꓳ ꓐꓯ ꓠꓯ ꓠꓲ ꓠꓴ ꓪꓴꓸ ꓟ ꓔꓯ ꓕꓽ ꓵ ꓠꓱ꓿ ꓪꓴ-ꓢ ꓫꓸ ꓟꓳ ꓪ꓿ ꓕꓱ ꓗꓪ ꓓꓶꓽ ꓧꓳꓽ ꓛꓲ ꓡꓳ ꓫꓬꓼ ꓠꓬ ꓟ ꓘꓷ-ꓠ ꓟꓵꓽ ꓟ ꓗꓳ ꓐꓽ ꓙꓳˍ ꓢ ꓮꓽ ꓘꓶꓸ ꓢꓰꓼ ꓡꓯꓽ ꓘꓳ ꓠ ꓔ ꓥ꓿ ꓘꓷ-ꓠ ꓟꓵꓽ ꓗꓳ ꓟ ꓠꓬ ꓟꓴꓽ ꓗꓪ ꓗꓴꓷꓼ ꓔꓯ ꓟꓽ ꓐꓯˍ꓾ ꓟꓴꓽ ꓗꓪ ꓦꓲ ꓔꓯ ꓖꓶ ꓟꓽ ꓐꓯˍ꓿ ꓘꓷ-ꓠ ꓟꓵꓽ ꓕꓱ ꓟ ꓠꓬ ꓡ ꓠꓹ ꓟ ꓣꓳ ꓕꓲ ꓤꓶꓻ ꓗꓪ ꓛꓲ ꓕꓳꓼ ꓝꓮꓲ ꓕꓲ ꓕꓳꓼ ꓟ ꓡꓲ ꓛꓲ ꓗꓪ ꓶꓻ ꓚꓳ ꓠꓬꓲˍ ꓟ ꓦꓬꓼ ꓠꓬꓲ ꓗꓪ ꓖꓳ ꓗꓳ ꓐꓽ ꓗꓪ ꓖꓰ ꓕꓯ ꓛꓴꓽ ꓙꓳ ꓢꓴ ꓔꓯ ꓡꓰ ꓓꓶꓽ ꓧꓳꓽ ꓠ ꓔ꓾ ꓟꓴꓽ ꓗꓪ ꓗꓪ ꓛꓴꓽ ꓙꓳ ꓢꓴ ꓔꓯ ꓓꓶꓽ ꓫꓵꓽ ꓟꓽ ꓙꓳ ꓡꓯ꓿ ꓓꓶꓽ ꓡꓰ ꓓꓶꓽ ꓡꓯꓽ ꓘꓳ ꓠ ꓔ꓾ ꓪꓴ-ꓢ ꓖꓶ ꓙ ꓟꓳ ꓟ ꓟꓵꓽ ꓣꓳ ꓔꓯ ꓣꓳ ꓬꓲ ꓠ ꓔ꓿ ꓪꓴ-ꓢ ꓡꓰ ꓠꓬꓲꓸ ꓠꓬꓲ ꓣꓳ ꓔꓯ ꓧꓳꓽ ꓛꓲ ꓡ ꓟ ꓕꓱ ꓕꓲ ꓔꓳꓸ ꓠꓬ ꓣꓳ ꓐꓱ ꓶ ꓙꓽ ꓖꓶ ꓓꓳ ꓡꓰˍ ꓟ ꓕꓲ ꓩꓴꓸ ꓙꓳˍ꓿ ꓡ ꓠꓹ ꓟ ꓕꓲ ꓘꓳꓼ ꓕꓱ ꓟ ꓗꓪ ꓪꓴ-ꓢ ꓡꓰ ꓠꓴ ꓐꓱ ꓶ ꓙꓽ ꓖꓶ ꓔ ꓟ ꓮꓸ ꓫꓵ ꓙꓳˍ ꓥ ꓢꓶ꓿ ꓕꓱ ꓟ ꓠꓬ ꓠꓴ ꓚꓲ ꓛꓬ ꓪꓴ-ꓢ ꓔꓯ ꓠ ꓠꓬꓲ ꓬꓲ ꓔꓯ ꓓꓰꓽ ꓓꓴ ꓬꓰ ꓡꓯ꓿ ꓝꓮꓲ ꓬꓲ-ꓢ-ꓬ ꓕꓳ ꓶ 46 ꓕꓱ 4 ꓝꓲꓸ ꓗꓪ ꓥ꓿ ꓬꓲ-ꓢ-ꓬ ꓕꓳ ꓶ 46 ꓕꓱ 4 ꓝꓲꓸ ꓗꓪ ꓕꓱ ꓡꓱ ꓕꓲ ꓟ ꓐꓯˍ꓿ ꓕꓱ ꓟ ꓖꓼ ꓘꓶꓸ ꓗꓹ ꓛꓲ ꓫꓵꓽ ꓟꓸ ꓟꓲ ꓝꓲꓸ ꓟ ꓕꓲ ꓖ ꓕꓲ ꓕꓳ ꓕꓱ ꓡꓱ ꓚꓵꓹ ꓓꓳ ꓡ ꓓꓰ ꓖꓼ ꓐꓯ ꓬꓲ ꓟꓸ ꓟꓲ ꓜꓽ ꓠꓬꓲꓽ ꓟ ꓘꓶꓸ ꓢꓳ ꓪ ꓟꓽ ꓓ ꓪ ꓫꓵꓽ ꓣꓳ ꓔꓯ ꓟ ꓪꓴꓸ ꓡꓰ ꓖꓶ ꓟꓽ ꓛꓲ꓿ 46 ꓕꓱ 4 ꓝꓲꓸ ꓬꓲ-ꓢ-ꓬ ꓕꓳ ꓶ ꓗꓪ ꓕꓱ ꓡꓱ ꓐꓯˍ꓾ ꓥꓪ ꓠꓬ ꓠꓴ ꓪꓽ ꓪꓴ-ꓢ ꓥ ꓠꓬꓲ ꓠꓴ ꓪꓽ ꓟꓴꓽ ꓡꓰ ꓢꓲ ꓪꓴꓸ ꓒꓴ ꓒꓴ ꓡꓰ ꓗꓪ ꓛꓲ ꓥꓪ ꓡꓰ ꓠꓴ ꓪꓽ ꓔꓯ ꓬꓰ ꓙ ꓔ ꓙ ꓥꓳ꓾ ꓠꓴ ꓪꓽ ꓔꓯ ꓡꓳꓸ ꓙ ꓢꓲ ꓚꓬꓴ ꓙ ꓥꓳ ꓐꓯˍ꓿ ꓪꓴꓸ ꓒꓴ ꓒꓴ ꓡꓰ ꓗꓪ ꓛꓲ ꓐꓯˍ ꓕꓱ ꓟ ꓞꓲ ꓬꓲ ꓪꓽ ꓟ ꓓꓰꓽ ꓖꓶ ꓟꓽ ꓥ꓾ ꓜꓽ ꓖꓴ ꓡꓯꓸ ꓕꓯ ꓓꓰꓽ ꓖꓶ ꓟꓽ ꓥ꓿ ꓮ ꓟꓶ ꓟ ꓕꓲ ꓜꓶꓻ ꓗꓪ ꓠꓽ ꓪꓴꓸ ꓒꓴ ꓒꓴ ꓢꓴ ꓔꓯ ꓠꓽ ꓠꓲ ꓑꓯ ꓞꓲ ꓜꓽ ꓞꓲ ꓗꓷ ꓢꓲ ꓬꓰ ꓠꓬꓲ ꓞꓲ 60 ꓘꓳꓼ ꓖꓳ ꓑꓳꓸ ꓟ ꓠꓽ ꓟꓲꓽ ꓡꓰ ꓟꓽ ꓖꓴ꓿ ꓠꓴ ꓠꓽ ꓠꓲ ꓠꓴ ꓙꓲ ꓖꓴ ꓙꓳˍ ꓓꓴ ꓟ ꓕꓲ ꓜꓶꓻ ꓟ ꓠꓽ ꓠꓲ ꓡꓳꓹ ꓬꓴ ꓪ ꓐꓯ ꓛꓶꓽ ꓶˍ ꓡꓰ ꓐꓯ ꓠꓲ ꓖꓳ ꓡꓱ ꓥ ꓟꓲ 70 80 ꓘꓳꓼ ꓟꓸ ꓒ ꓢꓳ ꓑ ꓕꓯ ꓟ 93 ꓘꓳꓼ ꓓꓵꓽ ꓡ ꓪꓳ ꓕꓱ ꓠꓬꓲꓸ ꓟꓲ ꓗꓪ ꓛꓲ ꓟꓸ ꓟꓲ ꓚ ꓔꓬ ꓮꓽ ꓟꓲ ꓫꓵꓻ ꓟꓲ ꓟꓸ ꓐ ꓜꓲ ꓓꓴ ꓗꓪ ꓔꓯ ꓔꓯ ꓡꓰ ꓟꓸ ꓟꓲ ꓕꓲ ꓙꓵꓹ ꓢꓯꓼ ꓖꓶ ꓡ ꓪ꓿ ꓮ ꓡꓯ 60 ꓘꓳꓼ ꓕꓯ ꓡꓰ ꓠꓽ ꓬꓲ ꓚꓰꓼ ꓐꓯ ꓠꓽ ꓮ ꓗꓪ ꓖꓰ ꓪ ꓟꓸ ꓟꓲ ꓟ ꓟꓽ ꓥ꓿ ꓞꓳ ꓤ ꓠꓬ ꓞꓳ ꓟꓳꓽ ꓔꓯ ꓟꓽ ꓒꓵꓽ꓿ ꓳ ꓡꓰ ꓖꓶ ꓪꓴ-ꓢ ꓠꓬ ꓞꓳ ꓟꓳꓽ ꓔꓯ ꓘꓶꓸ ꓞꓳ ꓒꓵꓽ꓿ ꓳ ꓒꓴ ꓒꓴ ꓢꓴ ꓓꓵꓽ ꓡ ꓕꓯ ꓤ ꓡꓯꓸ ꓟꓶ ꓡꓯꓸ ꓐꓴ ꓠꓬ ꓦꓰꓼ ꓔꓴ ꓡ ꓠ ꓔ ꓐꓯ ꓔꓬ ꓖꓴ ꓙꓲ ꓖꓶ ꓠ ꓔ ꓐꓯ ꓥꓳ ꓜꓲ ꓕꓳ ꓗꓪ ꓐꓯ ꓕꓯ ꓬꓲ ꓔꓯ ꓠꓬꓹ ꓖꓴ ꓟ ꓬꓲ ꓔꓯ ꓢꓲ ꓠꓬꓹ ꓝꓲ ꓞꓳ ꓟꓳꓽ ꓔꓯ ꓞꓳ ꓒꓵꓽ ꓟ ꓬꓲ ꓡꓰ꓿ ꓳ ꓡꓰ ꓖ ꓟꓶ ꓕꓲ ꓜꓶꓻ ꓟ ꓟꓲ ꓟꓲ ꓟ ꓠꓽ ꓖꓳ ꓡꓰ ꓟꓽ ꓟꓸ ꓐꓷ꓿ ꓞꓳ ꓟꓳꓽ ꓐꓴ ꓠꓬ ꓬꓲ ꓜꓶꓻ ꓦꓬꓼ ꓠꓬꓲ ꓡꓳꓹ ꓬꓰ ꓪ꓾ ꓙꓲ ꓖꓴ ꓙꓳˍ ꓟ ꓖꓴ ꓡꓰ ꓪ꓾ ꓐꓯ ꓠꓲꓹ ꓫꓵꓸ ꓫꓵꓽ ꓙꓳˍ꓿ ꓪꓴ-ꓢ ꓠꓬ ꓡꓰ ꓐꓯˍ꓾ ꓪꓴꓸ ꓒꓴ ꓒꓴ ꓡ ꓗꓪ ꓛꓲ ꓥꓪ ꓡꓰ ꓠꓴ ꓔꓯ ꓬꓰ ꓙ ꓔ ꓙ ꓥꓳ꓾ ꓠꓴ ꓪꓽ ꓔꓯ ꓡꓳꓸ ꓙ ꓢꓲ ꓚꓬꓴ ꓙ ꓥꓳ ꓐꓯˍ꓿ ꓪꓴꓸ ꓞꓱ ꓟ ꓠꓯ ꓠꓯ ꓔ ꓕꓽ ꓟꓽ ꓐꓯˍ ꓟ ꓕꓲ ꓗꓪ ꓟꓸ ꓒ ꓖꓶ ꓪꓴꓸ ꓞꓱ ꓠꓯ ꓠꓯ ꓔꓲ ꓔ ꓟꓳꓻ ꓢ ꓟꓽ ꓣꓳ ꓮꓽ ꓙꓵ ꓕꓱ ꓡꓰ ꓥꓳ꓿ ꓟꓽ ꓥ ꓟ ꓖꓶ ꓥ ꓪ ꓡꓰ꓾ ꓥ ꓟ ꓖꓶ ꓟꓽ ꓥ ꓪ ꓡꓰ ꓟꓳꓻ ꓮꓽ ꓘꓶꓸ ꓕꓲ ꓒꓲꓸ ꓫꓵꓽ ꓗꓴ ꓔ ꓥ꓿ ꓪꓴꓸ ꓞꓱ ꓔꓯ ꓟꓳꓸ ꓖꓶ ꓣꓳ ꓮꓽ ꓘꓶꓸ ꓬꓰ ꓗꓴ ꓔ꓿ ꓳ ꓡꓰ ꓖꓶ ꓪꓴꓸ ꓒꓴ ꓒꓴ ꓓꓴ ꓟ ꓠꓬ ꓪꓴ-ꓢ ꓟꓲꓽ ꓙꓬ ꓗꓪ ꓮꓽ ꓘꓶꓸ ꓦ ꓡꓱ ꓐꓳ ꓢꓲ ꓡꓳꓹ ꓡꓳꓹ ꓫꓵꓽ ꓕꓲ ꓣꓳ ꓟ ꓪꓴ-ꓢ ꓙ ꓖꓴ ꓫꓱꓽ ꓟ ꓗꓪ ꓟꓽ ꓒꓳꓹ ꓒꓳꓹ ꓔꓯ ꓔꓯ ꓡꓰ ꓕꓱ ꓡꓰ ꓔꓱꓹ ꓔꓱꓹ ꓡꓰ ꓙ ꓖꓴ ꓫꓱꓽ ꓢꓴ ꓟ ꓔꓯ ꓪꓴ-ꓢ ꓥ ꓟꓲ ꓮꓽ ꓘꓶꓸ ꓞꓳ ꓒꓵꓽ ꓐꓷ ꓐꓯ ꓟ ꓕꓱ ꓟ ꓔꓯ ꓕꓽ ꓟꓲ ꓡꓰ ꓝꓲ꓿ ꓝꓮꓲ ꓟꓴꓽ ꓖꓪ ꓕꓳ 52 ꓕꓱ 22 ꓝꓲ ꓗꓪ ꓟꓴꓽ ꓖꓪ ꓕꓳ ꓪ ꓔꓲ ꓡꓯꓼ ꓟꓲ ꓡ ꓢꓲ ꓟꓽ ꓥ꓿ 55 ꓕꓱ 22 ꓝꓲ ꓗꓪ ꓕꓯ ꓡꓰ ꓐꓯ꓿ ꓕꓱ ꓟ ꓠꓬ ꓘꓶꓽ ꓫꓵꓽ ꓫꓵꓽ ꓕꓲ ꓒꓰꓹ ꓕꓳ ꓗꓪ ꓙꓳˍ ꓟ ꓟꓸ ꓟꓲ ꓔꓯ ꓧꓳꓽ ꓔ ꓥ꓿ ꓠꓴ ꓫꓸ ꓓꓴ ꓠꓬ ꓬꓯꓼ ꓧꓳꓽ ꓧꓪꓽ ꓔꓯ ꓡꓯꓼ ꓙꓱ ꓖꓶ꓿ ꓠꓴ ꓠꓲꓹ ꓟ ꓫꓸ ꓓꓴ ꓠꓴ ꓧꓪꓽ ꓗꓳ ꓓꓱꓽ ꓗꓪ ꓫꓸ ꓙꓵ ꓓꓴ ꓜ ꓜꓽ ꓟꓽ ꓡꓳꓼ ꓓꓴ ꓠꓲꓹ ꓫꓸ ꓟꓬ ꓫꓸ ꓟ ꓮꓽ ꓙꓵ ꓬꓯꓼ ꓧꓳꓽ ꓧꓪꓽ ꓔꓯ ꓡꓯꓼ ꓙꓱ ꓗꓷ꓿ ꓖꓳ ꓡꓱ ꓠꓬꓲ ꓬꓲ ꓠꓴ ꓔꓯ ꓓꓽ ꓔꓳꓹ ꓖꓶ ꓡ ꓥꓳ꓿ ꓬꓲ ꓠꓬ ꓙꓵꓻ ꓫꓬꓹ ꓢꓴ ꓔꓯ ꓮ ꓕꓯꓽ ꓟꓲ ꓟꓽ ꓶꓹ ꓡꓱ ꓡꓰ ꓝꓲ ꓐꓯ꓿ ꓠꓱꓸ ꓐꓯ ꓟꓸ ꓟꓲ ꓝꓲ ꓕꓱ ꓟ ꓔꓯ ꓔꓲ ꓪꓳꓽ ꓫꓵ ꓟꓴꓽ ꓖꓪ ꓕꓳ ꓗꓪ ꓠꓬ ꓮ ꓟꓬ ꓮ ꓟꓬ ꓙꓳ꓿ ꓠꓬꓲ ꓟꓲ ꓖꓳ ꓟ ꓮꓽ ꓙꓵ ꓔꓯ ꓟꓽ ꓧꓪ ꓔꓬ꓿ ꓠꓬꓲ ꓟꓲ ꓘꓳꓼ ꓫꓵꓽ ꓪꓴꓸ ꓔꓴˍ ꓟ ꓗꓪ ꓬꓲ-ꓢ-ꓬ ꓕꓳ ꓗꓪ ꓔꓲ ꓡꓻ ꓬꓲ ꓢꓲꓽ ꓢꓲ ꓠꓲ 43 ꓕꓱ ꓟ ꓗꓪ ꓕꓲ ꓟ ꓔꓲ ꓪꓵꓽ ꓚ ꓬꓲ ꓢꓲꓽ ꓡꓯ ꓗꓪ ꓠꓬꓲ ꓢ ꓝꓲ ꓪꓵꓽ ꓠꓲꓹ ꓫꓵˍ ꓥ ꓥ꓿ ꓬꓲ-ꓢ-ꓬ ꓕꓳ ꓶ 43 ꓕꓱ 1 ꓝꓲꓸ ꓗꓪ ꓐꓰ 7 ꓝꓲꓸ ꓗꓪ ꓛꓲ ꓥ ꓕꓲ ꓕꓳ ꓪꓯꓼ ꓠ ꓠꓹ ꓥ꓿ ꓬꓲ-ꓢꓷ-ꓡꓰ ꓔꓯ ꓐꓯˍ ꓟ ꓥꓳ꓿ ꓬꓲ ꓪꓽ ꓪꓴ-ꓢ ꓔꓯ ꓮꓽ ꓘꓶꓸ ꓒꓳꓹ ꓔꓳꓹˍ ꓟ ꓦꓬꓼ ꓠꓬꓲ ꓪꓴ-ꓢ ꓙ ꓖꓴ ꓟꓽ ꓫꓱꓼ꓾ ꓪ ꓔꓲ ꓐꓴˍ ꓟꓲ ꓦ ꓡꓱ ꓟꓽ ꓐꓳ꓿ ꓕꓲ ꓟ ꓗꓸ ꓠꓯꓸ ꓕꓲ ꓟ ꓪꓴ-ꓢ ꓠꓲ ꓥ ꓞꓰꓻ ꓩꓴ ꓗꓷ ꓬꓴ-ꓔ ꓡ ꓞꓳ ꓬꓴ-ꓔ ꓪ ꓔꓲ ꓟ ꓮ ꓡꓲ ꓕꓲ ꓟ ꓟ ꓡꓰ ꓠꓲꓹ ꓟ ꓡꓶꓸ ꓡ ꓟꓽ ꓗꓴꓸ꓿ ꓳ ꓡꓱ ꓥ ꓟꓲ ꓬꓲ-ꓢ-ꓬ ꓦꓬꓼ ꓠꓬꓲ ꓗꓪ ꓠꓬ ꓐ-ꓐꓲ-ꓡꓶ ꓟꓯꓼ ꓐꓴ ꓟꓽ ꓡ ꓢꓰꓽ꓾ ꓟꓽ ꓛꓲ ꓡ ꓢꓲꓽ ꓥ꓿ ꓐ-ꓐꓲ-ꓡꓶ ꓟꓵꓽ ꓗꓪ ꓟꓽ ꓙꓰ ꓧꓶꓸ ꓕꓯ ꓗꓪ ꓮꓽ ꓘꓶꓸ ꓪꓴ-ꓢ ꓔꓯ ꓒꓳꓹ ꓔꓳꓹˍ ꓟ ꓦꓬꓼ ꓠꓬꓲ ꓗꓪ ꓪꓴ-ꓢ ꓕꓱ ꓡꓱ ꓐꓯˍ ꓟ꓾ ꓬ-ꓗꓴꓳ ꓠꓴ ꓔꓯ ꓚꓰꓼ ꓢꓴ ꓬꓲ-ꓢꓷ-ꓡꓰꓳ꓾ ꓠꓴ ꓔꓯ ꓜꓯꓻ ꓢꓴ ꓬꓯꓼ ꓧꓳꓽ ꓧꓪꓽ ꓡꓰ ꓕꓽ ꓙꓳ꓿ ꓥꓪ ꓡꓰ ꓠꓴ ꓔꓯ ꓔ ꓙ ꓥꓳ꓿ ꓥꓪ ꓡꓰ ꓟꓲ ꓞꓶꓻ ꓢꓲ ꓠꓴ ꓔꓯ ꓘꓴꓻ ꓗꓷˍ ꓟ ꓥ ꓠꓬꓲ ꓠꓴ ꓪꓽ ꓠꓽ ꓥꓪ ꓔꓯꓸ ꓟ ꓥꓳ ꓕꓱ ꓐꓯꓳ꓿ ꓟꓸ ꓟꓽ ꓠ ꓟ ꓤ ꓕꓲ ꓒꓵꓽ ꓟ ꓔꓯ ꓕꓱ ꓡꓱ ꓐꓯ ꓠꓬꓲ ꓪꓳ ꓫꓵ꓿ ꓠꓴ ꓟꓲ ꓞꓶꓻ ꓢꓲ ꓥ ꓠꓽ ꓠꓴ ꓔꓯ ꓘꓴꓻ ꓦ ꓥ꓿ ꓬꓲꓻ ꓙꓬ ꓠꓯꓸ ꓟ ꓗꓪ ꓠꓴ ꓪꓽ ꓖꓴꓽ ꓙꓰˍ ꓕꓯ ꓥꓪ ꓠꓬ ꓠꓴ ꓪꓽ ꓐꓰ ꓔꓬ ꓥꓳ꓿ ꓫꓸ ꓙꓵ ꓟꓶꓽ ꓙꓵ ꓓꓴ ꓠꓯꓻ ꓬꓰ ꓡꓰ ꓠꓴ ꓪꓽ ꓔꓯ ꓟꓽ ꓟꓶꓸ ꓡꓰ ꓝꓲ꓾ ꓟꓽ ꓙꓵꓽ ꓟꓶꓸ ꓡꓰ ꓝꓲ ꓕꓱ꓿ ꓮꓸ ꓙꓬ ꓖꓶ ꓖꓴꓽ ꓪ ꓐꓷˍ꓾ ꓮꓸ ꓙꓬ ꓟꓶˍ ꓟ ꓖꓶ ꓡꓻ ꓐꓷˍ꓾ ꓮ ꓡꓲꓳ ꓫꓵꓽ ꓔꓳꓹ ꓜꓳꓽ ꓥ ꓟꓲ ꓪꓴꓸ ꓕꓲ ꓫꓵꓽ ꓟ ꓠꓲ ꓠꓴ ꓔꓯ ꓟꓽ ꓓꓳꓽ ꓡꓰ ꓝꓲ꓿ ꓧꓪꓸ ꓡꓰ ꓠꓹ ꓟ ꓐꓱ ꓬꓲꓼ ꓙ ꓥ ꓐꓯ꓿ ꓮꓸ ꓔꓳꓸ ꓡ ꓡꓱ ꓗꓪ ꓫꓱꓽ ꓗꓳꓸ ꓬꓰˍ ꓟꓲ ꓠꓴ ꓪꓽ ꓔꓯ ꓟꓽ ꓔꓶꓸ ꓡ ꓕꓱ꓿ ꓗꓸ ꓠꓯꓸ ꓠꓬ ꓓ-ꓠꓲ-ꓡꓲ ꓬꓲ ꓛꓳꓽ ꓒꓯꓹ ꓢ ꓣꓳ ꓫ-ꓓ-ꓣ-ꓘꓶ ꓟꓲ-ꓫ-ꓘꓶ ꓐꓴ ꓙꓳ ꓐ-ꓐꓲ-ꓡꓶ ꓟꓵꓽ ꓗꓪ ꓛꓲ ꓕꓽ ꓮꓸ ꓔꓳꓸ ꓡꓳꓹ ꓚꓳꓼ ꓟ ꓗꓪ ꓗꓷ ꓩꓴ ꓗꓷ ꓪ꓿ ꓮꓸ ꓔꓳꓸ ꓛꓳ ꓡꓰ ꓟꓽ ꓙꓰ ꓡ ꓕꓲ ꓐꓯ ꓓꓴ ꓟ ꓥꓳ꓿ ꓮꓸ ꓔꓳꓸ ꓔꓶꓸ ꓡ ꓟꓲ꓾ ꓮꓸ ꓔꓳꓸ ꓙꓰ ꓡ ꓟꓲ꓾ ꓫꓱꓽ ꓗꓳꓸ ꓙꓰ ꓠ ꓗꓷ ꓡꓰ ꓥ ꓟꓲ ꓟꓽ ꓔꓶꓸ ꓡ꓿ ꓮ ꓡꓲꓳ ꓐꓯ ꓠꓬ ꓥꓪ ꓠꓽ ꓠꓴ ꓪꓽ ꓬꓯꓼ ꓧꓪꓽ ꓧꓪꓽ ꓪꓴ-ꓢ꓾ ꓬꓲ-ꓢꓷ-ꓡꓰ ꓐꓴ ꓠꓴ ꓪꓽ ꓢꓲꓽ ꓫꓬ ꓢꓴˍ ꓐꓰ ꓠꓴ ꓪꓽ ꓔꓯ ꓚꓬꓴ ꓙ ꓢꓴ ꓥꓳ꓿ ꓠꓴ ꓪꓽ ꓔꓯ ꓫꓴꓹ ꓣꓴ ꓒꓵꓽ ꓬꓰ ꓠꓹ ꓟ ꓥꓪ ꓡꓰ ꓬꓲ-ꓙꓲ ꓟꓵꓽ ꓐꓶ ꓗꓷꓳ꓿ ꓠꓴ ꓪꓽ ꓔꓯ ꓚꓬꓴ ꓠꓹ ꓟ ꓬꓲ ꓔꓲ ꓬꓰ ꓑꓶꓸ ꓐꓰ ꓢꓲ ꓐꓹ ꓟꓵꓽ ꓖꓶ ꓗꓷꓳ꓿ ꓠꓴ ꓪꓽ ꓔꓯ ꓥꓪ ꓮꓽ ꓘꓶꓸ ꓠꓲꓹ ꓠꓵ ꓢꓲ ꓒꓵꓽˍ ꓟ ꓚꓬꓹ ꓔ ꓠꓬꓲ꓾ ꓠꓴ ꓪꓽ ꓔꓯ ꓮꓽ ꓘꓶꓸ ꓠꓲꓹ ꓠꓵ ꓢꓲ ꓒꓵꓽˍ ꓟ ꓚꓬꓹ ꓔ ꓠꓬꓲ꓿ ꓕꓱ ꓗꓪ ꓕꓲ ꓘꓶꓽ ꓒꓵꓽˍ ꓟ ꓚꓬꓹ ꓔ ꓠꓬꓲ ꓐꓯ ꓠꓽ ꓡ ꓞꓳ ꓔꓯ ꓔꓱꓹ ꓠꓬꓲ ꓥꓳ ꓐꓯ ꓠꓽ ꓠꓲ ꓪꓴ-ꓢ ꓔꓯ ꓦ ꓡꓱ ꓐꓳˍ ꓟ ꓔꓯ ꓔꓱꓹ ꓠꓬꓲ ꓐꓯ꓿ ꓒꓵꓽ ꓠ ꓖꓶ ꓟꓽ ꓔ ꓪꓳ ꓫꓵꓽ꓾ ꓒꓵꓽˍ ꓟ ꓖꓶ ꓚꓬꓹ ꓖꓶ ꓚꓬꓹ ꓪꓳ ꓠ ꓟꓽ ꓔ ꓪꓳ ꓫꓵꓽ꓿ ꓕꓲ ꓫꓵꓽ ꓔꓯ ꓖꓶ ꓔꓲ ꓓꓳ ꓪꓴ-ꓢ ꓠꓲ ꓖꓳ ꓡꓳ ꓘꓳ ꓢꓲ ꓞꓰꓻ ꓩꓴ ꓟ ꓧꓪ ꓟꓽ ꓓꓳ꓿ ꓪꓴꓸ ꓡꓰ ꓐꓯ ꓠ ꓔꓳ ꓫꓵꓽ ꓞꓳ ꓫꓵꓽ ꓕꓲ ꓟ ꓗꓷ ꓡꓰ ꓟ ꓬꓲ-ꓢꓷ-ꓡꓰ ꓕꓱ ꓟ ꓗꓳ ꓡꓱ ꓥ ꓟꓲ ꓪꓴ-ꓢ ꓡꓰ ꓟꓽ ꓐꓯ꓿ ꓮ ꓐꓶ ꓥ ꓠꓲ ꓔꓲ ꓢꓲ ꓦꓴ ꓫꓬꓼ ꓠꓲ ꓥ ꓠꓲ ꓔꓲ ꓘꓴ ꓦꓴ ꓫꓬꓼ ꓠꓲ ꓠꓴ ꓪꓽ ꓔꓯ ꓠꓽ ꓥꓪ ꓒꓵꓽˍ ꓟ ꓚꓬꓹ ꓔ ꓠꓬꓲ ꓠꓴ ꓪꓽ ꓢꓯꓼ ꓟꓬ ꓔꓯ ꓑ ꓟꓶ ꓡꓰ ꓠꓹ ꓟ ꓥꓪ ꓠꓬ ꓞꓳ ꓫꓵꓽ ꓖꓶ ꓩꓴ ꓓꓻˍ ꓡꓳ꓿ ꓞꓳ ꓙꓰꓽ ꓖꓶ ꓩꓴ ꓓꓻˍ ꓡꓳ ꓐꓯˍ꓿ ꓬꓴꓽ ꓘꓶꓸ ꓠꓲꓹ ꓠꓵˍ ꓟ ꓔꓯ ꓠꓽ ꓠꓲ ꓮꓸ ꓫꓵ ꓡꓰ ꓠꓲ ꓖꓶ ꓟꓽ ꓬꓯꓼ ꓖꓶ ꓟꓽ ꓓ ꓟꓽ ꓬꓰ꓿ ꓕꓱ ꓟ ꓔꓯ ꓓꓵꓽ ꓙꓽ ꓕꓯ ꓗꓸ ꓠꓯ ꓬꓲ ꓤ ꓔꓲ ꓥ ꓟꓲ ꓣꓳ ꓐꓱ ꓖꓶ ꓗꓷ ꓓꓴ ꓟ ꓡꓳꓸ ꓓꓳ ꓡ ꓓꓴ ꓙꓳˍ꓿ ꓥꓪ ꓤ ꓔꓲ ꓖꓶ ꓗꓷ ꓗꓪ ꓛꓲ ꓥꓪ ꓠꓬ ꓠꓴ ꓪꓽ ꓔꓯ ꓠꓲꓹ ꓠꓵˍ ꓡꓰ꓾ ꓠꓴ ꓪꓽ ꓥꓪ ꓔꓯ ꓟꓽ ꓠꓲꓹ ꓠꓵˍ ꓡ꓿ ꓬꓲ-ꓢꓷ-ꓡꓰ ꓐꓴ ꓠꓬ ꓟꓳ-ꓫꓲ ꓙꓵꓽ ꓗ ꓮꓽ ꓙꓵ ꓙꓳˍ ꓥ ꓟꓲ ꓪꓴ-ꓢ ꓔꓯ ꓠꓲꓹ ꓠꓵ ꓟꓽ ꓗꓴꓸ꓿ ꓬꓰ-ꓢꓴ ꓔꓯ ꓢꓰꓼˍ ꓟ ꓕꓲ ꓧꓳꓽ ꓙꓳ ꓣꓳ-ꓟ ꓟꓯꓼ ꓡꓰ ꓬꓲ ꓔꓯ ꓢꓰꓼ ꓩꓴ ꓗꓷ ꓪ꓿ ꓗꓸ ꓠꓯꓸ ꓥ ꓟꓲ ꓠꓬꓲꓸ ꓟꓲ ꓗꓪ ꓛꓲ ꓥ ꓟꓲ ꓬꓲ-ꓢꓷ-ꓡꓰ ꓗꓴꓷꓼ ꓕꓱ ꓟ ꓠꓬ ꓬꓲ ꓪꓽ ꓟꓲꓽ-ꓢ-ꓬ ꓔꓯ ꓟꓽ ꓘꓴ ꓣꓴ ꓡ ꓢꓰꓽ꓿ ꓮ ꓟꓶ ꓪꓴ-ꓢ ꓕꓱ ꓡꓱ ꓐꓯ ꓔꓬ ꓟꓽ ꓐꓯ ꓔꓬ ꓥ ꓢꓲ ꓠꓴ ꓪꓽ ꓔꓯ ꓥꓪ ꓢꓲ ꓔ ꓠꓬꓲ꓾ ꓠꓴ ꓪꓽ ꓔꓯ ꓥꓪ ꓘꓴ ꓔ ꓠꓬꓲ꓾ ꓠꓴ ꓪꓽ ꓔꓯ ꓥꓪ ꓘꓶꓸ ꓠꓲꓹ ꓠꓵˍ ꓥ ꓐꓯ ꓥ ꓢꓲ ꓟꓽ ꓐꓯ ꓔ ꓐꓷˍ ꓠꓬ ꓠꓬꓲꓸ ꓟꓲ ꓠꓬ ꓬꓲ-ꓢꓷ-ꓡꓰ ꓟꓵꓽ ꓕꓱ ꓟ ꓠꓬ ꓟꓽ ꓙꓳ꓿ ꓖꓳ ꓡꓱˍ ꓟꓲ ꓧꓶꓸ ꓕꓯ ꓬꓲ ꓟꓵꓽ ꓡꓰ ꓟꓽ ꓙꓳˍ ꓬꓰ ꓖꓴ ꓡꓳ ꓒꓱ ꓡꓰ ꓢꓲ ꓕꓽ ꓩꓴ ꓗꓷ ꓖꓴ ꓢꓲꓽ ꓫꓬ ꓦꓲ ꓡꓰ ꓠꓲ ꓥ ꓞꓰꓻ ꓩꓴ ꓗꓷ ꓖꓴ ꓟ ꓦꓬꓼ ꓠꓬꓲ ꓗꓪ ꓚꓳ 2000 ꓘꓳꓼ ꓡꓳ ꓡ ꓕꓯ ꓢꓲ ꓠꓲ ꓬꓲ-ꓢꓷ-ꓡꓰ ꓗꓴꓷꓼ ꓕꓱ ꓟ ꓕꓲ ꓪꓽ ꓢꓯꓸ ꓬꓲꓼ ꓡ ꓓꓴ ꓟ ꓦꓲ-ꓐꓱ-ꓣꓴ ꓥꓳꓽ ꓕꓱ ꓟ ꓢꓯꓸ ꓬꓲꓼ ꓡ ꓓꓴ ꓟ ꓪꓴ-ꓢ ꓠꓵ ꓠꓲ ꓮ ꓪꓴꓽ ꓫꓵ ꓙꓳˍ꓿ ꓕꓲ ꓠꓬ ꓛꓲ ꓟꓸ ꓩꓴˍ ꓟ ꓞꓳ ꓤ ꓔꓯ ꓪꓴ-ꓢ ꓡꓯꓼ ꓫꓵ ꓕꓲ ꓕꓲ ꓡꓰ ꓢꓯꓼ ꓕꓵꓼ ꓔꓬ ꓐꓷˍ ꓙꓰˍ꓿ ꓠꓬꓲꓸ ꓠꓬꓲ ꓣꓳ ꓪꓴ-ꓢ ꓤ ꓠꓱ ꓬꓲ ꓔꓬ ꓢꓴ ꓐꓴ ꓕꓲ ꓧꓪꓹ ꓗꓪ ꓠꓲꓹ ꓟ ꓫꓸ ꓓꓴ ꓙꓳˍ ꓕꓯ ꓥ ꓠꓬ ꓔꓳꓹ ꓥꓳ ꓡꓰ ꓓꓴ ꓙꓳˍ ꓕꓯ ꓠꓲꓹ ꓟ ꓕꓽ ꓙꓬ ꓡꓰ ꓐꓰ ꓢꓯꓼ ꓖꓶ ꓠꓲꓹ ꓫꓵ ꓥ꓿ ꓡ ꓠꓹ ꓟ ꓕꓲ ꓘꓳꓼ ꓗꓪ ꓣꓳ ꓮ ꓗꓪ ꓖꓰ ꓠ ꓗꓸ ꓡ ꓬꓲ ꓟꓽ ꓢꓷ꓾ ꓮꓸ ꓫꓵ ꓟꓲꓽ ꓬꓲ ꓓꓴ ꓙꓳ ꓡ ꓬꓲ ꓟꓽ ꓢꓷ꓿ ꓖꓳ ꓡꓱ ꓟꓲ ꓠꓲꓹ ꓟ ꓕꓽ ꓙꓬ ꓥꓪ ꓠꓴꓽ ꓕꓲ ꓬꓰ ꓢꓴ ꓐꓯ ꓡꓯꓽ ꓘꓳ ꓔꓬ ꓟ ꓠꓬ ꓐꓶꓽ ꓟꓵꓽ ꓗꓪ ꓬꓲꓼ ꓖꓰ ꓐꓯ ꓡꓰ ꓠꓲ ꓕꓲ ꓑꓹ ꓗꓹ ꓗꓹ ꓬꓰ ꓐꓯ ꓡꓰ ꓠꓲ ꓖꓰ ꓠꓽ ꓖꓰ ꓠꓽ ꓐꓯ ꓢꓯ ꓡ ꓡ ꓟꓽ ꓠꓽ ꓬꓲ ꓟꓽ ꓢꓷ ꓐꓯ ꓓꓴ ꓕꓲ ꓘꓶꓽ ꓟꓽ ꓑꓶꓸ ꓓꓴ ꓠꓲ ꓟꓽ ꓖꓰ ꓟꓽ ꓓꓵ ꓠꓬꓲ ꓣꓳ ꓫꓵꓽ꓿ ꓧꓶꓸ ꓕꓯ ꓮ ꓑ ꓮ ꓬꓯꓼ ꓪꓴꓻ ꓦꓬꓼ ꓠꓬꓲ ꓗꓪ ꓠꓬ ꓧꓶꓽ ꓟꓵꓽ ꓗꓪ ꓕꓳ ꓐꓽ ꓡꓳ ꓗꓪ ꓡꓴꓽ ꓘꓳ ꓧꓳꓹ ꓢꓲ ꓠꓲ ꓦꓲ ꓟꓽ ꓙꓵꓽ ꓐꓴˍ ꓬꓲ ꓕꓽ ꓮ ꓐꓶ ꓣꓳ ꓡꓽ ꓬꓲ ꓢꓲꓽ ꓢꓲ ꓠꓲ ꓶꓻ ꓤ ꓶꓻ ꓟꓲ ꓖꓼ ꓧꓪ ꓠꓲ ꓘꓴ ꓜꓲ ꓞꓳ ꓔ ꓔꓲ ꓙ ꓡꓯꓽ ꓘꓳ ꓢꓲ ꓕꓲ ꓧꓪꓹ ꓡꓽ ꓡ ꓠ ꓔ ꓛꓲ ꓐꓯ ꓧꓳ ꓐꓷ꓿ ꓙ-ꓑ ꓟꓶ ꓙ ꓓꓳ ꓡ ꓟ ꓦꓬꓼ ꓠꓬꓲ ꓗꓪ ꓥꓳ꓿ ꓡ ꓠꓽ ꓡ ꓬꓲ ꓙꓲˍ ꓐꓯ ꓢꓯ ꓳ ꓡꓲ ꓡ ꓬꓲ ꓞꓳ ꓕꓲ ꓜꓴ ꓟ ꓠꓽ ꓗꓸ ꓠꓯ ꓧꓶꓽ ꓒ ꓗꓳꓹ ꓛꓬ ꓓꓳ ꓡ ꓗꓪ ꓛꓲ ꓖꓶ ꓡ ꓡ ꓟꓽ ꓪ꓿ ꓡ ꓡ ꓐꓯ ꓡꓰ ꓕꓲ ꓑꓹ ꓤ ꓜꓯꓼ ꓡ ꓡ ꓟꓲꓽ ꓬꓲ ꓟꓽ ꓪ꓿ ꓕꓱ ꓡꓯ ꓘꓰꓹ ꓡ ꓬꓲ ꓠ ꓗꓷ ꓬꓲ ꓖꓴ ꓪ꓿ ꓮ ꓑ ꓮ ꓬꓽ ꓐꓴ ꓔꓯ ꓪꓴꓸ ꓕꓯ ꓡꓲ ꓢꓴ ꓠꓬ ꓡꓰ ꓐꓯˍ ꓐꓯ ꓕꓯ ꓕꓽ ꓡ ꓬꓲ ꓥꓪ ꓠꓴꓽ ꓗꓪ ꓗꓳ ꓐꓽ ꓪꓽ ꓜꓲ ꓖꓳ ꓛꓱꓽˍ ꓟ ꓒꓴ ꓖꓶ ꓡꓶꓽ ꓗꓪ ꓪꓴꓸ ꓗꓪ ꓓꓸ ꓦꓲ ꓤ ꓕꓲ ꓟ ꓙꓳˍ ꓥꓳ꓿ ꓪꓴꓸ ꓟ ꓦꓲ ꓥꓪ ꓠꓴꓽ ꓠꓲꓹ ꓫꓬꓹ ꓑꓱ ꓢꓴ ꓗꓪ ꓘꓴꓽ ꓠ ꓠꓬꓲ ꓡꓯ꓿ ꓪꓴꓸ ꓕꓽ ꓢꓲ ꓠꓲ ꓟꓲꓽ ꓕꓯꓽ ꓢꓲ ꓗꓪ ꓗꓪ ꓠꓬꓲ ꓠ ꓔ ꓖꓶ ꓠꓲ ꓦꓲ ꓟ ꓫꓬꓹ ꓬꓲ ꓡꓯ꓿ ꓠꓴ ꓪꓽ ꓡꓽ ꓬꓰ ꓐꓯ ꓡꓽ ꓡ ꓒꓵꓽ ꓟꓽ ꓚꓪ꓿ ꓮꓽ ꓘꓶꓸ ꓔꓲ ꓫꓸ ꓣꓳ ꓫꓬꓼ ꓠꓲ ꓮ ꓟꓶ ꓠꓽ ꓟꓯꓼ ꓡꓰ ꓟꓯꓼ ꓢꓴˍ ꓟ ꓦꓬꓼ ꓠꓬꓲ ꓢꓪꓽ ꓠꓬꓲ ꓢꓪꓽ ꓠꓬꓲ ꓠꓬ ꓮ ꓑ ꓮ ꓬꓽ ꓪꓴ ꓠꓲ ꓖꓶ ꓥꓳ ꓐꓯ ꓢꓲ ꓠꓲ ꓐꓯ ꓞꓲꓼ ꓡꓰ ꓐꓴˍ ꓬꓲ ꓖꓴ ꓬꓲ ꓪꓵ ꓡꓰ ꓟꓽ ꓙꓳˍ ꓖꓴ ꓥ ꓟꓲ ꓛꓳꓽ ꓒꓯꓹ ꓛꓳꓽ ꓤ ꓠꓲ ꓔꓶꓸ ꓙ ꓡ ꓟ ꓗꓪ ꓚꓳ ꓳꓸ ꓟ ꓔꓯ ꓪꓽ ꓪꓴꓽ ꓘꓴ ꓢꓲ ꓠꓲ ꓪꓽ ꓚꓲ ꓘꓱꓻ ꓢꓲ ꓠꓲ ꓡꓯꓽ ꓧꓪ ꓪ ꓜꓲ ꓠꓯꓸˍ ꓟ ꓠꓴ ꓟꓲꓽ ꓡꓳ ꓟ ꓗꓪ ꓕꓲ ꓪꓺꓼ ꓔꓷꓹ ꓓꓰ ꓓꓴ ꓟ ꓥꓳ꓿ ꓪꓴꓸ ꓗꓪ ꓛꓳ ꓘꓳꓼ ꓢꓯꓼ ꓕꓵꓼ ꓗꓷ ꓕꓽ ꓦ ꓡꓱ ꓢꓴ ꓮꓽ ꓡ ꓛꓳ ꓔꓴ ꓟꓽ ꓞꓲ ꓦ ꓡꓱ ꓡꓳ꓿ ꓗꓸ ꓠꓯ ꓙ-ꓑ ꓟꓶ ꓙ ꓡꓳꓹ ꓬꓲ ꓢꓲ ꓠꓲ ꓧꓪꓽ ꓒꓴ ꓟꓵꓽ ꓗꓪ ꓡꓽ ꓬꓲ ꓕꓯ ꓘꓴ ꓜꓲ ꓞꓳ ꓕꓲ ꓑꓹ ꓤ ꓛꓬꓹ ꓦꓲ ꓢꓲ ꓠꓲ ꓡꓽ ꓡ ꓓꓴ ꓥ ꓐꓯ ꓦꓲ ꓓꓴ ꓟ ꓠꓽ ꓔ ꓔ ꓗꓪ ꓦꓲ ꓡꓰ ꓕꓲ ꓟ ꓫꓬꓹ ꓦꓲ ꓪꓴꓽ ꓫꓵꓽ ꓥ ꓗꓳ ꓫꓸ ꓗꓪ ꓢ ꓚ ꓦꓲ ꓕꓲ ꓟ ꓫꓬꓹ ꓥ ꓐꓽ ꓠꓲ ꓡꓽ ꓬꓲ ꓕꓽ ꓗꓸ ꓠꓯꓸ ꓠꓲ ꓡꓽ ꓠꓽ ꓡꓽ ꓛꓲ ꓡꓳ ꓐꓯ ꓢꓯ ꓗꓸ ꓠꓯꓸ ꓠꓬꓲꓽ ꓘꓳꓽ ꓢ ꓘꓳꓽ ꓕꓽ ꓦꓲ ꓟ ꓔꓯ ꓟꓳꓻ ꓡꓰ ꓕꓲ ꓙꓱꓽ ꓡꓰ ꓟꓽ ꓟꓳꓻ ꓦꓲ ꓮ ꓐꓽ ꓠꓽ ꓠꓬꓲ ꓮ ꓘꓴꓸ ꓟꓲꓽ ꓗꓪ ꓙ ꓖꓴ ꓕꓲ ꓕꓱ ꓗꓪ ꓙꓳ ꓡꓽ ꓡ ꓠ ꓗꓹ ꓬꓲ ꓟꓸ ꓒ ꓬꓳ ꓐꓲ ꓐꓴ ꓠꓽ ꓠꓲ ꓠꓬꓲꓸ ꓓꓶꓽ ꓕꓲ ꓛꓲ ꓬꓲ ꓐꓶ ꓪꓴꓸ ꓡꓰ ꓗꓷ ꓠꓬꓲ ꓟꓽ ꓙ ꓪꓴꓸ ꓗꓪ ꓘꓰꓹ ꓟꓶ ꓘꓰꓹ ꓟꓶ ꓟꓶ ꓡꓳꓽ ꓟꓲꓽ ꓟꓬ ꓚꓳ ꓠꓲ ꓕ ꓑꓳꓸ ꓡꓳꓽ ꓟꓲꓽ ꓟꓬ ꓗꓪ ꓢꓲ ꓠꓲ ꓟꓲꓽ ꓬꓲ ꓢꓯꓼ ꓕꓲ ꓪꓴꓸ ꓔꓴ ꓠꓹ ꓟ ꓦꓬꓼ ꓠꓬꓲ ꓕꓲ ꓟ ꓛꓲ ꓡ ꓪ꓿ ꓪꓴ-ꓢ ꓠꓬ ꓣꓳ ꓔꓯ ꓙꓽ ꓖꓶ ꓔ ꓟ ꓮ ꓡꓲꓳ ꓫꓵꓽ ꓦꓬꓼ ꓠꓬꓲ ꓗꓪ ꓡꓻ ꓟꓽ ꓢꓷ꓿ ꓖꓳ ꓡꓱ ꓥ ꓟꓲ ꓕꓱ ꓗꓪ ꓐꓯ ꓕꓯ ꓠꓬ ꓬꓲ ꓠꓬ ꓣꓳ ꓔꓯ ꓙ ꓖꓴ ꓘꓳꓽ ꓢꓴ ꓥ꓿ ꓠꓴ ꓪꓽ ꓔꓯ ꓮꓽ ꓘꓶꓸ ꓠꓲꓹ ꓠꓵ ꓢꓲ ꓒꓵꓽˍ ꓟ ꓚꓬꓹ ꓔ ꓠꓬꓲ ꓠꓴ ꓪꓽ ꓢꓯꓼ ꓟꓬ ꓑ ꓟꓶ ꓡꓰ ꓠꓹ ꓟ ꓥꓪ ꓠꓬ ꓞꓳ ꓫꓵꓽ ꓖꓶ ꓩꓴ ꓓꓻ ꓥꓳ꓾ ꓞꓳ ꓙꓰꓽ ꓐꓴ ꓔꓯ ꓖꓶ ꓩꓴ ꓓꓻ ꓥꓳ꓿ ꓖꓳ ꓡꓱ ꓠꓬꓲ ꓕꓽ ꓙꓳ꓿ ꓥꓪ ꓠꓬ ꓠꓴ ꓪꓽ ꓐꓰ ꓔꓬ ꓢꓲ ꓠꓴ ꓪꓽ ꓞꓲꓼ ꓤ ꓡꓯꓹ ꓤ ꓐꓴ ꓔꓯ ꓠꓬ ꓐꓶꓽ ꓓꓳ ꓗꓪ ꓐꓰ ꓧꓳꓽ ꓡ ꓥꓳ꓾ ꓐꓶꓽ ꓓꓵꓽ ꓗꓪ ꓐꓰ ꓘꓴ ꓜꓲꓼ ꓡ ꓥꓳ꓾ ꓖꓳ ꓪꓴꓸ ꓗꓪ ꓐꓰ ꓧꓳꓽ ꓔꓯꓹ ꓡ ꓥꓳ꓿ ꓡꓯꓼ ꓙꓱ ꓖꓶ ꓩꓴ ꓡꓯ ꓐꓰ ꓐꓯ ꓖꓶˍ ꓥꓳ꓿ ꓖꓴ ꓟꓶꓸ ꓔꓯ ꓟꓴˍ ꓟꓲ ꓕꓽ ꓗꓽ ꓔ ꓐꓰ ꓐꓯˍ ꓥꓳ꓿ ꓥꓪ ꓤ ꓐꓴ ꓔꓯ ꓶꓽ ꓤ ꓗꓪ ꓐꓰ ꓧꓳꓽ ꓔꓯꓹ ꓡ ꓝꓲ꓾ ꓥꓪ ꓮꓸ ꓟꓲꓽ ꓐꓴ ꓔꓯˍ ꓟꓲ ꓟꓲ ꓠꓯ ꓑꓶꓸ ꓗꓪ ꓐꓰ ꓧꓳꓽ ꓬꓲꓼ ꓡ ꓝꓲ꓿ ꓮ ꓟꓶ ꓬꓲ-ꓢꓷ-ꓡꓰ ꓔꓯ ꓕꓱ ꓡꓱ ꓗꓷ ꓡꓰ ꓪ꓿ ꓬꓲ-ꓢ-ꓬ ꓦꓬꓼ ꓠꓬꓲ ꓗꓪ ꓐꓲ ꓕ ꓑꓳꓸ ꓐꓯ ꓕꓯ ꓠꓬ ꓬꓲ-ꓢꓷ-ꓡꓰ ꓕꓲ ꓫꓵꓽ ꓟ ꓠꓽ ꓒꓲꓼ ꓡꓰ ꓒꓲꓼ ꓡꓰ ꓖꓴ ꓠ ꓔꓳ ꓫꓵꓽ ꓥꓳ꓿ ꓖꓳ ꓡꓱ ꓥ ꓟꓲ ꓠꓬꓲꓸ ꓟꓲ ꓗꓪ ꓛꓲ ꓬꓲ-ꓢꓷ-ꓡꓰ ꓠꓬ ꓮꓽ ꓡ 67 ꓠꓬ ꓬꓲ ꓟꓵꓽ ꓗꓪ ꓮ ꓟꓶ ꓠꓬꓲ ꓥ ꓕꓱ꓾ ꓧꓪꓽ ꓒꓴ ꓟꓵꓽ ꓗꓪ 57 ꓠꓬꓲ ꓥ꓾ ꓣ-ꓫꓬ ꓟꓵꓽ ꓗꓪ ꓮꓽ ꓡ 13 ꓟꓽ ꓞꓲ ꓠꓬꓲ ꓥ꓾ ꓕꓲ ꓟꓲ ꓠꓯ ꓡꓱꓸꓼ ꓗꓪ ꓙꓰ ꓢꓴ ꓕꓽ 20 ꓪꓽ ꓠꓬꓲ ꓥ꓾ 203 ꓙꓳ ꓬꓲ-ꓢꓷ-ꓡꓰ ꓡ ꓞꓳ꓿ ꓮ ꓡꓲ ꓢꓲ ꓕꓱ ꓡꓰ ꓔꓬ ꓢꓶꓽ ꓥ ꓢꓲ ꓢꓴ ꓕꓲ ꓠꓬꓲ ꓕꓲ ꓠꓬꓲ ꓢꓰꓼ ꓢꓰꓼ ꓟꓽ ꓖꓴ ꓟ ꓮ ꓟꓶ ꓖꓶ 203 ꓙꓳ ꓢꓶꓽ ꓥ꓿ ꓥꓪ ꓡꓰ ꓚꓰꓼ ꓔ ꓟ꓾ ꓥꓪ ꓡꓰ ꓜꓯꓻ ꓔ ꓟ꓾ ꓥꓪ ꓟꓬꓱ ꓟꓬꓱ ꓔ ꓟ ꓥꓪ ꓑ ꓫꓬꓼ ꓐꓴ ꓮꓽ ꓙꓵ ꓔꓯ ꓧꓳꓽ ꓔꓯꓹ ꓡꓯ ꓐꓰ ꓐꓯ ꓥꓳ ꓐꓯ ꓡꓳ ꓐꓯ ꓕꓱ꓿ ꓣꓱꓽ ꓠꓬ ꓕꓱ ꓡꓱ ꓪꓴꓽ ꓫꓵꓽ ꓕꓱ ꓡꓱ ꓦ ꓡꓱ ꓐꓳ ꓫꓵꓽ ꓪꓴ-ꓢ ꓔꓯ ꓓꓵꓽ ꓙ ꓟ ꓑꓶꓸ ꓓꓴ ꓠꓲ 2022 ꓘꓳꓼ ꓗꓪ ꓕꓲ ꓫꓵꓽ ꓫꓵꓽ ꓔꓳꓹ ꓜꓳꓽ ꓡ ꓕꓯ ꓟꓬ ꓑꓬ ꓑꓬꓱꓼ ꓫꓵꓽ ꓖꓶ ꓔꓳꓹ ꓜꓳꓽ ꓡ ꓗꓴ꓾ ꓙꓽ ꓫꓸ ꓓꓴ ꓠꓲꓹ ꓟ ꓫꓸ ꓓꓴ ꓖꓶ ꓔꓳꓹ ꓜꓳꓽ ꓡ ꓗꓴ꓿ ꓖꓳ ꓡꓱ ꓥ ꓟꓲ ꓣꓳ ꓠꓲꓹ ꓟ ꓕꓽ ꓪꓴꓽ ꓧꓶ ꓠꓬꓲ ꓟꓬꓽ ꓡꓰ ꓝꓲ꓿ ꓮꓸ ꓙꓬ ꓙꓵꓽ ꓡ ꓖꓶ ꓟꓽ ꓟꓶ ꓬꓲ ꓝꓲ ꓙꓳ꓿ ꓠꓯ ꓙꓲ ꓖꓴ ꓠ ꓗꓷ ꓡꓰ ꓖꓶ ꓠꓲ ꓟꓽ ꓐꓴ ꓬꓲ ꓝꓲ ꓙꓳ꓿ ꓮꓸ ꓔꓳꓸ ꓗꓪ ꓕꓳ ꓠ ꓗꓷ ꓡꓰ ꓖꓶ ꓠꓲ ꓟꓽ ꓔꓶ ꓬꓲ ꓝꓲ ꓙꓳ꓿ ꓕꓱ ꓗꓪ ꓐꓯ ꓠꓲꓹ ꓫꓵ ꓟ ꓠꓬ ꓣꓳ ꓮ ꓡꓲ ꓕꓲ ꓣꓳ ꓥ ꓟꓲ ꓧꓪꓽ ꓗꓴ ꓓꓵꓽ ꓗꓪ ꓠꓬ ꓫꓸ ꓟ ꓠꓬ ꓔꓳꓹ ꓜꓳꓽ ꓟ ꓙꓳ ꓥꓳ꓾ ꓳ ꓧꓶ ꓓꓴ ꓙꓳ ꓥꓳ꓾ ꓠꓲꓹ ꓟ ꓫꓸ ꓟ ꓖꓶ ꓙꓳ ꓥꓳ꓿ ꓳ ꓡꓰ ꓖꓶ ꓳ ꓠꓬ ꓫꓵꓽ ꓟ ꓠꓬ ꓗꓳꓸ ꓙꓰ ꓠꓹ ꓟ ꓐꓱ ꓣꓳ ꓔꓯ ꓕꓱ ꓡꓱ ꓟꓲꓽ ꓦꓲ ꓒꓵꓽ ꓒꓵꓽ ꓟꓵ ꓩꓴ ꓡ ꓪ ꓡꓰ ꓗꓷ ꓡꓰ ꓥ꓿ ꓟꓲꓽ ꓦꓲ ꓕꓱ ꓡꓱ ꓟꓵ ꓕꓱ ꓡꓱ ꓡꓳꓹ ꓬꓲ ꓔ ꓣꓳ ꓠꓽ ꓳ ꓡꓰ ꓔꓲ ꓦꓲ ꓠꓬꓹ ꓢꓲ ꓥ꓿ ꓦꓲ ꓕꓱ ꓡꓱ ꓝꓲ ꓐꓯ ꓟ ꓟꓸ ꓟꓲ ꓕꓱ ꓡꓱ ꓙꓳ ꓥ꓿ ꓖꓳ ꓡꓱ ꓠꓬꓲ ꓖꓳ ꓟ ꓔꓯ ꓓꓵꓽ ꓙꓽ ꓢꓲ ꓠꓲ ꓬꓲ-ꓢ-ꓬ ꓕꓳ 43 ꓕꓱ ꓟ ꓔꓯ ꓥꓳ 18 ꓝꓲꓸ ꓟ ꓗꓪ ꓕꓲ ꓟ ꓗꓪ ꓔꓷꓹ ꓬꓰ ꓠꓲ ꓥ꓿ 18 ꓝꓲꓸ ꓟ ꓗꓪ ꓕꓱ ꓡꓱ ꓐꓯ ꓥꓪ ꓗꓸ ꓠꓯꓸ ꓖꓼ ꓡꓰ ꓥ꓿ ꓬꓰ-ꓧꓳ-ꓧꓪ ꓪꓴ-ꓢ ꓡꓰ ꓧꓶꓸ ꓕꓯ ꓗꓷ ꓡꓰ ꓟ ꓔꓯ ꓕꓽ ꓚꓵ ꓔ꓿ ꓮꓽ ꓠꓱ ꓒꓬꓱꓼ ꓡ ꓗꓷ ꓡꓳ ꓫꓵꓽ ꓔꓯ ꓟꓲ ꓕꓽ ꓓꓵꓽ ꓙꓽ ꓔ꓿ ꓡꓯꓼ ꓟꓲ ꓡꓯꓼ ꓟꓲ ꓔꓱꓹ ꓢꓲ ꓠꓲꓹ ꓟ ꓕꓽ ꓙꓬ ꓐꓯ ꓟꓵ ꓢꓴ ꓫꓵꓽ ꓪꓴ-ꓢ ꓠꓲ ꓕꓱ ꓗꓪ ꓐꓯ ꓟ ꓠꓬ ꓧꓶꓸ ꓕꓯ ꓗꓳꓸ ꓬꓰ ꓟ ꓠꓬ ꓗꓳꓸ ꓧꓪꓽ ꓠꓲ ꓗꓳꓸ ꓬꓰ ꓥꓳ꓿ ꓠꓴ ꓠꓬꓲꓸ ꓟꓲ ꓢꓯꓸ ꓔꓬ ꓢꓶꓽ ꓥꓳ ꓟꓯꓼ ꓠꓽ ꓠꓲ ꓖꓼ ꓟꓶ ꓥ꓿ ꓠꓴ ꓙꓬ ꓖꓳ ꓓꓴ ꓙꓳ ꓢꓴ ꓔꓯ ꓖꓶ ꓬꓲꓼ ꓠ ꓔ ꓢꓴ ꓔꓯ ꓖꓽ ꓖꓶ ꓡꓯ ꓐꓰ ꓠꓴ ꓐꓯ ꓬꓰ ꓠ ꓔ ꓶꓸ ꓡꓯꓼ ꓝꓱ ꓠ ꓔ ꓠꓴ ꓮꓸ ꓫꓵ ꓬꓰ ꓠ ꓔ ꓠꓴ ꓐꓱ ꓬꓲ ꓙꓲ ꓙꓳ ꓥ꓿ ꓗꓷ ꓠꓯꓸ ꓢꓲ ꓟ ꓔꓯ ꓓꓰꓽ ꓔꓲ ꓗꓪ ꓟꓲ ꓟꓲ ꓢꓲ ꓟ ꓗꓪ ꓮꓽ ꓠꓱ ꓟꓽ ꓠꓱ ꓟ ꓗꓪ ꓓꓰꓽ ꓞꓳ ꓙꓳ ꓔꓬ ꓥꓳ ꓐꓯ ꓠꓽ ꓠꓲ ꓠꓬꓲꓸ ꓟꓲ ꓐꓱ ꓠꓴ ꓙꓲ ꓖꓴ ꓟꓽ ꓙꓳ꓿ ꓫꓸ ꓠꓯ ꓐꓱ ꓠꓴ ꓟꓲꓽ ꓬꓰ ꓟꓽ ꓠ꓿ ꓮꓸ ꓫꓵ ꓑꓶꓸ ꓓꓴ ꓮꓽ ꓟꓲ ꓟ ꓔꓯ ꓓꓰꓽ ꓙꓬ ꓖꓳ ꓠꓬꓲ ꓫꓵꓽ꓿ ꓮꓽ ꓟꓲ ꓥ ꓒꓴ ꓞꓳ ꓣꓳ ꓟꓯ꓾ ꓮꓽ ꓟꓲ ꓥ ꓕꓱ ꓡꓰ ꓗꓷ ꓣꓳ ꓟꓯ ꓐꓯ ꓢꓲ ꓠꓲ ꓳꓸ ꓟ ꓔꓯ ꓓꓰꓽ ꓙꓬ ꓖꓳ ꓠꓬꓲ ꓐꓯ ꓠꓽ ꓠꓲ ꓮ ꓡꓲ ꓐꓯ ꓢꓲ ꓠꓬꓲꓸ ꓟꓲ ꓦꓬꓼ ꓠꓬꓲ ꓗꓳꓸ ꓠꓹ ꓐꓯ ꓫꓵꓽ꓿ ꓟꓲꓽ ꓬꓰ ꓡꓰ ꓠꓬꓲ ꓟꓲꓽ ꓬꓰ ꓢꓯꓼ ꓟꓽ ꓙꓳ꓿ ꓮꓽ ꓟꓲ ꓟ ꓔꓯ ꓓꓰꓽ ꓓꓴꓽ ꓙꓽ ꓠꓬꓲ ꓫꓵꓽ꓿ ꓮꓽ ꓠꓲꓹ ꓕꓲ ꓘꓳꓽ ꓟ ꓔꓯ ꓓꓰꓽ ꓓꓴꓽ ꓙꓽ ꓛꓲ ꓔꓬ ꓫꓵꓽ꓿ ꓥ ꓝꓲ ꓐꓯ ꓫꓵꓽ꓿ ꓕꓲ ꓠꓬꓲ ꓐꓱ ꓕꓲ ꓠꓬꓲ ꓢꓲ ꓒꓽ ꓬꓰ-ꓢꓴ ꓐꓯ ꓠꓬ ꓬꓲ ꓪꓴꓽ ꓧꓶ ꓓꓴ ꓠꓬ ꓪꓴꓸ ꓕꓲ ꓠꓬꓲ ꓐꓱ ꓡꓳꓼ ꓥ ꓐꓯ ꓠꓬꓲꓸ ꓟꓲ ꓐꓱ ꓣꓳ ꓢꓯꓼ ꓕꓵꓼ ꓠꓹ ꓟ ꓐꓱ ꓬꓲ ꓪꓴꓸ ꓕꓲ ꓚꓵ ꓕꓳ ꓥ ꓪ꓿ ꓮꓽ ꓟꓲ ꓗꓪ ꓐꓰ ꓢꓳ ꓟꓶˍ ꓟ ꓠꓬ ꓠꓲꓸ ꓟꓲ ꓜꓱꓽ ꓪꓴꓸ ꓡꓰ ꓖꓶ ꓮꓽ ꓟꓲ ꓠꓯꓸꓼ ꓗꓪ ꓕꓽ ꓞꓳ ꓙꓳ ꓐꓯ ꓫꓵꓽ꓿ ꓗꓴꓷ ꓬꓲ ꓟ ꓦꓬꓼ ꓠꓬꓲ ꓠꓯꓸꓼ ꓗꓪ ꓕꓽ ꓞꓳ ꓙꓳ ꓔꓬ ꓐꓯ ꓫꓵꓽ꓿ ꓗꓳ ꓡꓱ ꓠꓬꓲ ꓪꓴꓸ ꓟ ꓔꓯ ꓕꓽ ꓚꓵ ꓔ ꓐꓯ ꓓꓴ ꓟ ꓠꓽ ꓠꓲ ꓣꓳ ꓟꓲꓽ ꓕꓲ ꓗꓪ ꓔꓷꓹ ꓢꓲ ꓠꓲ ꓟꓸ ꓟꓲ ꓝꓲꓸ ꓝꓮꓲ ꓕꓲ ꓟ ꓘꓶꓽ ꓫꓵꓽ ꓫꓵꓽ ꓗꓪ ꓒꓲ-ꓡꓲ-ꓒꓲ ꓕꓳ ꓗꓪ ꓕꓲ ꓟ ꓪꓰ ꓠꓲꓹ ꓫꓵ ꓢ ꓕꓱ ꓗꓪ ꓥ꓿ ꓒꓲ-ꓡꓲ-ꓒꓲ ꓕꓳ ꓢ ꓕꓱ 13 ꓝꓲꓸ ꓗꓪ ꓕꓱ ꓡꓱ ꓐꓯ ꓥ꓿ ꓚꓽ ꓚꓽ ꓐꓯ ꓕꓽ ꓠꓲ ꓒꓲ-ꓡꓲ-ꓒꓲ ꓕꓳ ꓢ ꓕꓱ ꓕꓱ ꓟ 12 ꓝꓲꓸ ꓗꓪ ꓐꓰ 16 ꓝꓲꓸ ꓗꓪ ꓛꓲ ꓒ ꓡꓳ ꓪꓯ ꓠꓲ ꓠ ꓠꓹ ꓥ꓿ ꓒꓳ-ꓡꓳ ꓐꓯ ꓓꓴ ꓟ ꓒꓳ-ꓡꓳ ꓕꓱ ꓟ ꓐꓳ ꓕꓯ ꓠꓬ ꓮꓽ ꓘꓶꓸ ꓫꓸ ꓙꓵ ꓟ ꓗꓪ ꓔꓬ꓾ ꓧꓳ ꓐꓱ ꓗꓪ ꓔꓬ꓿ ꓢꓪꓽ ꓠꓬꓲ ꓥꓳ ꓐꓯ ꓠꓯ ꓠꓲ ꓕꓱ ꓟ ꓡꓰ ꓐꓰ ꓐꓯ ꓘꓶ ꓐꓯ ꓐ ꓡ ꓠꓹ ꓟ ꓠꓽ ꓟꓽ ꓢ ꓟꓽ꓿ ꓣꓳ ꓧꓳ ꓐꓱ ꓗꓪ ꓠꓬꓹ ꓐꓯ ꓮ ꓬꓲ ꓮ ꓬꓲ ꓢꓲ ꓐꓯ ꓠꓬꓹ ꓡꓰ ꓟꓽ ꓢꓷ꓿ ꓒꓳ-ꓡꓳ ꓕꓱ ꓡꓰ ꓟꓽ ꓐꓯ꓿ ꓬꓲ ꓮ ꓡꓲ ꓐꓯ ꓟ ꓔꓯ ꓠ ꓠꓹ ꓠꓬꓲ ꓡꓰ ꓥ꓿ ꓥꓪ ꓠꓬ ꓮ ꓟꓶ ꓡꓰ ꓟꓶ ꓡꓰꓳ꓾ ꓮ ꓟꓶ ꓡꓰ ꓜꓳꓽ ꓓꓰ ꓡꓰꓳ ꓐꓯ ꓟ ꓟꓽ ꓥ꓿ ꓖꓳ ꓡꓱ ꓥ ꓟꓲ ꓙꓲ-ꓢꓴ ꓬꓰ-ꓢꓴ ꓠꓬ ꓥꓪ ꓔꓯ ꓜꓳꓽ ꓓꓰ ꓡꓰ ꓢꓴ ꓬꓲ ꓝꓲ ꓠꓹ ꓟ ꓬꓲ ꓶꓻ ꓒꓬꓱꓼ ꓡ ꓝꓲˍ ꓠꓬꓲ꓾ ꓬꓲ ꓶꓻ ꓒꓬꓱꓼ ꓡ ꓝꓲˍ ꓠꓬꓲ꓾ ꓥꓪ ꓠꓬ ꓔꓶ ꓙꓱꓽ ꓖꓳ ꓟ ꓔꓯ ꓟꓳꓸ ꓑꓵꓺ ꓙꓰ ꓔꓬ ꓟ ꓥ ꓡꓳ꓿ ꓟꓲꓽ ꓕꓯꓽ ꓢꓲ ꓗꓪ ꓜꓳꓽ ꓓꓰˍ ꓟ ꓔꓯ ꓑꓵꓺ ꓙꓰˍ ꓥ ꓐꓯ ꓫꓵ꓿ ꓠꓬꓲꓸ ꓟꓲ ꓛꓲ ꓕꓳꓼ ꓗꓪ ꓕꓳꓼ ꓢꓲ ꓠꓲ ꓟꓲꓽ ꓕꓲ ꓗꓪ ꓑꓵꓺ ꓙꓰˍ ꓥ꓿ ꓮꓽ ꓟꓲ ꓟ ꓠꓽ ꓠꓲ ꓥꓪ ꓢꓲ ꓕꓲ ꓒ ꓔꓯ ꓡꓳ ꓓꓰ ꓡꓳ ꓢꓰꓼ ꓪ꓿ ꓦ ꓡꓱ ꓢꓴ ꓐꓴ ꓔꓯ ꓕꓳ ꓦꓲ ꓗꓪ ꓟꓬꓹ ꓡꓴꓽ ꓗꓷ ꓪ꓿ ꓪꓴꓸ ꓗꓪ ꓢꓯꓸ ꓔꓬ ꓐꓯ ꓠꓽ ꓠꓲ ꓠꓬꓲꓸ ꓟꓲ ꓥꓪ ꓪꓴ-ꓢ ꓔꓯ ꓦ ꓡꓱ ꓐꓯ ꓡꓰ ꓠꓲ ꓪꓴ-ꓢ ꓔꓯ ꓫꓸ ꓔꓳ ꓠꓲ ꓔꓴꓲ ꓟꓽ ꓓ꓿ ꓮ ꓠꓯ ꓪꓴ-ꓢ ꓥ ꓠꓽ ꓝꓴꓲ ꓙꓳ ꓒ ꓓꓽ ꓟ ꓥꓳ ꓟ ꓕꓲ ꓠꓬꓲ ꓕꓲ ꓠꓬꓲ ꓕꓱ ꓡꓱ ꓐꓯ ꓠꓬꓲ ꓟ ꓡꓰ ꓥꓳ꓿ ꓠꓴ ꓘꓴ ꓜꓲ ꓞꓳ ꓔꓯ ꓥ ꓗꓹ ꓧꓪ ꓗꓷ ꓟ ꓕꓲ ꓪꓴ-ꓢ ꓔꓯ ꓪꓴꓸ ꓓꓵ ꓕꓱ ꓠꓲ ꓙꓬ ꓖꓴ ꓧꓪ ꓜꓽ ꓠꓬꓲ ꓫꓵꓽ ꓠꓬ ꓙꓬ ꓖꓴ ꓧꓪ ꓜꓽ ꓕꓽ ꓠꓽ ꓠꓲ ꓮ ꓕꓽ ꓡꓰ ꓟꓽ ꓐꓳ ꓡ꓿ ꓪꓴ-ꓢ ꓡꓰ ꓠꓬꓲꓸ ꓟꓲ ꓜꓽ ꓝꓲ ꓠꓹ ꓟ ꓠꓬ ꓥꓳ ꓡꓳꓸ ꓓꓴ ꓖꓶˍ ꓫꓵ꓿ ꓥꓳ ꓡꓳꓸ ꓓꓴ ꓠꓬ ꓣꓳ ꓧꓪꓽ ꓥ꓿ ꓕꓱ ꓟ ꓔꓯ ꓢꓲ ꓜꓽ ꓠꓽ ꓔ꓿ ꓖꓳ ꓟ ꓑꓶꓸ ꓓꓴ ꓒꓳ-ꓡꓳ ꓠꓲꓹ ꓐꓯ ꓓꓴ ꓥꓪ ꓠꓬ ꓪ ꓡꓰꓳ ꓐꓰ ꓥꓪ ꓟꓽ ꓓꓵꓽ ꓙ꓿ ꓥꓪ ꓠꓬ ꓗꓸ ꓠꓯꓸ ꓢꓲ ꓟ ꓔꓯ ꓠꓽ ꓠꓬ ꓡꓰ ꓐꓯˍ ꓟꓲ ꓓꓰꓹ ꓥ ꓐꓯꓳ ꓫꓵ꓿ ꓥꓪ ꓬꓲꓼ ꓥꓪ ꓠꓬꓲ ꓐꓴꓳ꓾ ꓥꓪ ꓠꓬ ꓟꓶ ꓗꓷꓳ ꓐꓰ ꓟꓽ ꓚꓬꓹ ꓢꓰꓽ꓿ ꓖꓳ ꓡꓱ ꓥ ꓟꓲ ꓥꓪ ꓠꓽ ꓕꓲ ꓫꓵꓽ ꓡꓰ ꓬꓰˍ ꓡꓳ ꓐꓯˍ꓿ ꓕꓲ ꓫꓵꓽ ꓔꓯ ꓡꓰ ꓥꓪ ꓠꓽ ꓠꓲ ꓬꓲ ꓜꓲ ꓕꓱ ꓡꓱ ꓚꓬꓹ ꓜꓱꓽ ꓔ ꓥ ꓐꓯˍ꓿ ꓗꓸ ꓠꓯꓸ ꓢꓲ ꓟ ꓔꓯ ꓟꓲ ꓡꓲ ꓢꓲ ꓟꓲꓽ ꓙꓬ ꓔꓯ ꓟꓳꓸ ꓡꓯꓼ ꓢꓲ ꓠꓬꓲ ꓪꓴ-ꓢ ꓡꓰ ꓕꓯꓽ ꓢꓲ ꓗꓪ ꓐꓰ ꓙꓲ-ꓢꓴ ꓠꓯꓸꓼ ꓗꓪ ꓥꓪ ꓔꓯ ꓘꓴꓻˍ ꓟ ꓡꓯꓼ ꓫꓴ ꓟꓶ ꓠꓹ ꓟ ꓥꓪ ꓠꓬ ꓔꓶ ꓙꓱꓽ ꓔꓯ ꓟꓳꓸ ꓑꓵꓺ ꓙꓰ ꓔꓬ ꓟ ꓥ ꓡꓳ ꓐꓯˍ꓿ ꓬꓰ-ꓢꓴ ꓙꓲ-ꓢꓴ ꓠꓯꓸꓼ ꓗꓪ ꓡꓯꓼ ꓫꓴ ꓟꓶ ꓠꓹ ꓟ ꓖꓳ ꓟ ꓔꓯ ꓥꓪ ꓑꓵꓺ ꓙꓰ ꓔꓬ ꓥ꓿ ꓗꓸ ꓠꓯꓸ ꓢꓲ ꓔꓯ ꓟ ꓟꓲ ꓡꓰꓳ ꓐꓯˍ ꓢꓳ꓿ ꓬꓲ-ꓢ-ꓬ ꓕꓳ ꓗꓪ ꓡꓰ ꓐꓯˍ ꓟ ꓥ꓿ ꓗꓸ ꓠꓯꓸ ꓢꓲ ꓟ ꓔꓯ ꓕꓽ ꓓꓵꓽ ꓙ ꓠꓬꓲˍ꓿ ꓠꓴ ꓡꓰ ꓖꓶ ꓜꓰꓻ ꓪ ꓕꓲ ꓘꓶꓽ ꓐꓯ ꓠꓲ ꓮꓽ ꓟꓲ ꓖꓶ ꓢꓲ ꓚꓰ ꓙꓳ ꓟ ꓔꓯ ꓛꓲ ꓕꓲ ꓡꓰ꓾ ꓫꓵꓻ ꓟꓲ ꓖꓶ ꓛꓲ ꓕꓲ ꓡꓰ꓾ ꓠꓲꓸ ꓟꓲ ꓖꓶ ꓛꓲ ꓕꓲ ꓡꓰ ꓠꓬ ꓖꓳ ꓟ ꓠꓬ ꓠꓲꓹ ꓪꓽ ꓚꓬ ꓖꓳ ꓟ ꓠꓬ ꓢꓲ ꓚꓰ ꓙꓳ ꓖꓳ ꓟ ꓠꓬ ꓓꓶ ꓩꓴ ꓓꓻ ꓐꓯ ꓫꓵ꓿ ꓠꓲꓹ ꓟ ꓡꓶꓸ ꓠ ꓔꓳ ꓫꓵ ꓙꓳ ꓠꓬ ꓠꓲꓹ ꓟ ꓡꓶꓸ ꓓꓶ ꓩꓴ ꓠ ꓔꓳ ꓫꓵ ꓙꓳ ꓠꓬ ꓓꓶ ꓩꓴ ꓡꓰ꓿ ꓪꓴꓸ ꓡꓰ ꓔꓲ ꓪꓴꓸ ꓡꓰ ꓖꓶ ꓕꓽ ꓬꓰ ꓠꓬ ꓐꓯ ꓫꓵ꓿ ꓢꓷꓸ ꓢꓷꓸ ꓡꓰ ꓙꓳ ꓟ ꓠꓬ ꓠꓲꓹ ꓟ ꓔꓯ ꓣꓳ ꓠꓲꓹ ꓟ ꓡꓶꓸ ꓢꓲ ꓠꓲ ꓣꓳ ꓓꓳ ꓡ ꓡꓯ꓿ ꓖꓳ ꓡꓱ ꓥ ꓟꓲ ꓣꓳ ꓠꓬꓲꓸ ꓟꓲ ꓢꓯꓸ ꓔꓬ ꓟ ꓠꓬ ꓪꓴ-ꓢ ꓟꓲ ꓓꓳꓽ ꓠꓬ ꓣꓳ ꓔꓯ ꓖꓶ ꓔ ꓟ ꓠꓬ ꓠꓬꓲꓸ ꓟꓲ ꓕꓲ ꓕꓲ ꓠꓬꓲ ꓠꓯꓸꓼ ꓗꓪ ꓓꓳ ꓡ ꓠꓹ ꓟ ꓥ ꓪ꓿ ꓠꓬꓲꓸ ꓟꓲ ꓢꓯꓼ ꓕꓵꓼˍ ꓟ ꓠꓬ ꓫꓸ ꓠꓯꓸ ꓕꓲ ꓠꓬꓲ ꓐꓱ ꓛꓲ ꓒꓯꓹ ꓕꓳ ꓕꓲ ꓗꓷ ꓡꓰˍ ꓥ꓿ ꓡ ꓠꓹ ꓟ ꓐꓱ ꓛꓲ ꓕꓳ ꓕꓲ ꓒꓬꓱꓼ ꓡꓰˍ ꓥ꓿ ꓝꓮꓲ ꓞꓲ ꓥꓪ ꓝꓲ ꓗꓪ ꓕꓲ ꓡꓰ ꓐꓯ ꓖꓳ ꓡꓱ ꓠꓬꓲ ꓣꓳ ꓦ ꓗꓪ ꓪꓴꓽ ꓓꓰ ꓡꓰ ꓢꓴ ꓗꓳ ꓡꓳ ꓗꓪ ꓠꓬ ꓕꓱ ꓡꓱ ꓫꓵꓽ ꓠꓲꓹ ꓟ ꓜꓱꓽ ꓡꓯ꓿ ꓦ ꓗꓪ ꓪꓴꓽ ꓓꓰ ꓡꓰ ꓢꓴ ꓐꓴ ꓗꓳ ꓡꓳ ꓗꓪ ꓠꓬ ꓕꓱ ꓡꓱ ꓫꓵꓽ ꓠꓲꓹ ꓟ ꓜꓱꓽ ꓡꓯ꓿ ꓗꓸ ꓠꓯꓸ ꓢꓲ ꓟ ꓔꓯ ꓛꓬ ꓦ ꓡꓯ꓿ ꓖꓶ ꓬꓲꓼ ꓠꓴ ꓔ ꓐꓯ ꓖꓶ ꓬꓲꓼ ꓖꓬ ꓡꓰ ꓖꓶ ꓬꓲꓼ ꓓꓳ ꓡꓰ ꓠꓬꓲ ꓠꓲꓹ ꓞ ꓟꓲ ꓕꓯ ꓢꓯꓼ ꓕꓴ ꓖꓰ ꓡꓯ꓿ ꓟ ꓥ ꓠꓬ ꓢꓯꓼ ꓟꓽ ꓙꓳ ꓢꓯꓼ ꓐꓽ ꓓꓴ ꓗꓷ ꓡ ꓥ꓿ ꓮꓽ ꓙꓵ ꓕꓱ ꓡꓱ ꓫꓵꓽ ꓠꓲꓹ ꓟ ꓜꓱꓽ ꓖꓰ ꓡꓯ꓿ ꓠꓱꓸ ꓐꓯꓼ ꓕꓲ ꓫꓵꓽ ꓫꓵꓽ ꓔꓯ ꓟꓳꓸ ꓠꓴ ꓪꓽ ꓓꓵꓽ ꓙꓽˍ ꓟ ꓟꓽ ꓫꓱꓸ ꓓꓴ ꓙꓳˍ ꓠꓬ ꓪꓴ-ꓢ ꓡꓰ ꓠꓴ ꓪꓽ ꓔꓯ ꓫꓬꓼ ꓫꓬꓼ ꓡꓰ ꓟꓳꓸ ꓖꓶ ꓡ ꓥꓳ꓿ ꓡꓯꓼ ꓫꓵ ꓡꓯꓼ ꓫꓵ ꓠꓴ ꓪꓽ ꓖꓶ ꓧꓪꓸ ꓛꓲ ꓡ ꓓꓴ ꓙꓳˍ ꓥꓳ꓿ ꓳ ꓡꓱ ꓖꓶ 16 ꓝꓲꓸ ꓗꓪ ꓕꓲ ꓘꓶꓽ ꓐꓯˍ ꓟ ꓔꓯ ꓔꓯ ꓡꓰ ꓐꓯˍ꓿ ꓣꓳ ꓟꓶ ꓗꓷˍ ꓟ ꓔꓯ ꓕꓶꓻ ꓕꓶꓻ ꓡꓰ ꓣꓴ ꓔ ꓢꓲ ꓞꓳ ꓙꓳ ꓡꓯ꓿ ꓣꓳ ꓟꓶ ꓗꓷˍ ꓟ ꓔꓯ ꓕꓶꓻ ꓕꓶꓻ ꓡꓰ ꓣꓴ ꓔ ꓢꓲ ꓞꓳ ꓙꓳ ꓡꓯ꓿ ꓞꓳ ꓙꓳ ꓚꓱꓹ ꓮꓽ ꓙꓵ ꓗꓪ ꓠꓬ ꓕꓶꓻ ꓕꓶꓻ ꓣꓴ ꓦ ꓠ ꓔꓳ ꓫꓵꓽ ꓙꓳˍ ꓟ ꓱꓽ ꓠꓱꓽ ꓠꓴ ꓟ ꓔꓯ ꓠꓴ ꓕꓶꓻ ꓕꓶꓻ ꓣꓴ ꓔ ꓥꓳ ꓐꓯ ꓖꓶ ꓠꓲ ꓠꓴ ꓐꓱ ꓙꓲ ꓖꓴ ꓟꓽ ꓙꓳ꓿ ꓠꓲꓹ ꓟ ꓙꓲˍ ꓟ ꓔꓯ ꓠꓴ ꓕꓶꓻ ꓕꓶꓻ ꓙꓳ ꓔ ꓥꓳ ꓟꓯꓼ ꓖꓶ ꓠꓲ ꓙꓲ ꓖꓴ ꓟꓽ ꓙꓳ꓿ ꓪꓴꓸ ꓡꓰ ꓟꓲ ꓢꓲ ꓒꓽ ꓬꓰ-ꓢꓴ ꓠꓯꓸꓼ ꓗꓪ ꓥꓳ ꓡꓳꓸ ꓓꓴ ꓕꓱ ꓟ ꓔꓯ ꓠꓴ ꓕꓶꓻ ꓕꓶꓻ ꓙꓳ ꓔ ꓥꓳ ꓟꓯꓼ ꓠꓽ ꓠꓲ ꓪꓴꓸ ꓟ ꓠꓯꓸꓼ ꓗꓪ ꓢꓲ ꓞꓳ ꓙꓳ ꓡꓯ꓿ ꓣꓳ ꓐꓱ ꓶ ꓠꓬ ꓳ ꓘꓰ ꓥꓳ꓿ ꓣꓳ ꓐꓱ ꓶ ꓠꓬ ꓜꓳꓽ ꓡꓰꓳ ꓐꓯˍ ꓟ ꓗꓪ ꓪꓴ-ꓢ ꓡꓰ ꓙꓽ ꓖꓶ ꓔ ꓟ ꓥꓳ꓿ ꓮ ꓕꓽ ꓬꓲ ꓠꓲ ꓕꓱ ꓗꓪ ꓒꓲ-ꓡꓲ-ꓒꓲ ꯊꓳ ꓶ 2 ꓕꓱ 1 ꓝꓲꓸ ꓗꓪ ꓐꓰ 5 ꓝꓲꓸ ꓗꓪ ꓪꓯꓼ ꓠꓲ ꓥ꓿ ꓕꓱ ꓟ ꓗꓷ ꓣꓳ ꓔꓯ ꓘꓶꓸ ꓘꓶꓽ ꓢꓯꓼ ꓖꓶ ꓘꓶꓽ ꓮ ꓡꓲꓳ ꓫꓵꓽ ꓞꓳ ꓙꓳ ꓡꓯ ꓐꓯ ꓪꓴꓸ ꓡꓰ ꓐꓯ ꓠꓽ ꓠꓲ ꓣꓳ ꓞꓳ ꓙꓳˍ ꓟ ꓗꓪ ꓠꓽ ꓠꓲ ꓮꓽ ꓢꓳ ꓐꓯˍ ꓟ ꓡꓰ ꓐꓯˍ ꓣꓳ ꓟꓶ ꓗꓷ ꓟ ꓔꓯ ꓕꓶꓻ ꓕꓶꓻ ꓡꓰ ꓣꓴ ꓔ ꓢꓲ ꓞꓳ ꓙꓳ ꓡꓯ꓿ ꓣꓳ ꓣꓴ ꓗꓷ ꓔ ꓟ ꓫꓵꓽ ꓥ꓿ ꓢꓲ ꓒꓽ ꓬꓰ-ꓢꓴ ꓠꓯꓸꓼ ꓗꓪ ꓡ ꓞꓳ ꓫꓵꓽ ꓕꓱ ꓟ ꓔꓯ ꓣꓴ ꓗꓷ ꓔ ꓐꓯ ꓞꓲꓼ ꓕꓱ ꓟ ꓬꓰ-ꓢꓴ ꓬꓲ ꓐꓯ ꓞꓲꓼ ꓖꓪꓽ ꓗꓷ ꓔ ꓣꓳ꓿ ꓮ ꓕꓽ ꓕꓱ ꓡꓰ ꓐꓯˍ 2 ꓕꓱ 1 ꓝꓲꓸ ꓗꓪ ꓒꓲ-ꓡꓲ-ꓒꓲ ꓕꓳ 2 ꓕꓱ 1 ꓝꓲꓸ ꓐꓰ 5 ꓝꓲꓸ ꓗꓪ ꓕꓱ ꓡꓰ ꓐꓯˍ ꓠꓴ ꓪꓽ ꓠꓬ ꓙꓲ-ꓢꓴ ꓠꓯꓸꓼ ꓗꓪ ꓢꓯꓼ ꓖꓶ ꓡꓯꓽ ꓘꓳ ꓓꓴˍ ꓐꓰ ꓕꓱ ꓗꓪ ꓟꓯꓸ ꓘꓶꓽ ꓐꓯˍ ꓟ ꓑꓶꓸ ꓓꓴ ꓢꓪꓽ ꓔ ꓥ꓿ ꓙꓲ-ꓢꓴ ꓠꓯꓸꓼ ꓗꓪ ꓢꓯꓼ ꓖꓶ ꓡꓯꓽ ꓘꓳ ꓓꓴˍ ꓐꓰ ꓠꓵꓻ ꓠꓲꓹ ꓗꓪ ꓗꓴꓸ ꓖꓶ ꓡꓯꓽ ꓘꓳ ꓓꓴˍ ꓐꓰ ꓢꓲꓽ ꓫꓬ ꓟ ꓦ ꓗꓪ ꓙ ꓡꓯꓽ ꓘꓳˍ ꓟ ꓐꓰ ꓠꓲꓹ ꓟ ꓠ ꓡꓯꓽ ꓘꓳˍ ꓟ ꓐꓰ ꓫꓱꓸ ꓤ ꓡꓯꓽ ꓘꓳˍ ꓟ ꓙꓳˍ ꓕꓯ ꓠꓽ ꓕꓲ ꓠꓲꓹ ꓕꓲ ꓪꓽ ꓬꓰ ꓢꓲ ꓠꓵꓻ ꓠꓲꓹ ꓕꓲ ꓡꓲꓸ ꓙꓳ ꓢꓲ ꓠꓬꓲ ꓕꓲ ꓠꓲꓹ ꓕꓲ ꓦ ꓬꓰˍ ꓟ ꓗꓪ ꓐꓰ ꓥꓪ ꓗꓹ ꓛꓲ ꓠꓲꓹ ꓐꓲ ꓡ ꓝꓲ꓿ ꓥꓪ ꓢꓯꓼ ꓕꓵꓼˍ ꓟ ꓮꓽ ꓔꓳ ꓟꓽ ꓗꓷ ꓡꓰ ꓐꓰ ꓠꓴ ꓪꓽ ꓠꓯꓸꓼ ꓗꓪ ꓢꓲꓽ ꓫꓬ ꓟ ꓦ ꓟꓲꓽ ꓬꓰˍ ꓓꓴ ꓟ ꓕꓱ ꓡꓰ ꓡꓳꓸ ꓓꓳ ꓡ ꓕꓯ ꓥꓪ ꓗꓹ ꓛꓲ ꓠꓲꓹ ꓐꓲ ꓜꓲꓼ ꓡꓰꓳ꓿ ꓧꓶꓸ ꓕꓯ ꓬꓲ ꓠꓲ ꓘꓳ ꓡꓱ ꓕꓴ ꓕꓳ ꓗꓪ 1 ꓘꓳ ꓡꓱ ꓕꓴ ꓕꓳ 11 ꓕꓱ ꓗꓪ ꓐꓯ ꓓꓴ ꓟ ꓠꓯ ꓠꓲ ꓘꓴ ꓜꓲ ꓞꓳ ꓐꓴ ꓔꓯ ꓐꓯ ꓓꓴ ꓟ ꓠꓯ ꓠꓲ ꓮ ꓠꓯ ꓠꓴ ꓪꓽ ꓜꓴ ꓟ ꓬꓲ ꓠꓴ ꓪꓽ ꓗꓳ ꓡꓳ ꓗꓪ ꓥ ꓕꓯ ꓠꓬꓲ ꓔꓲ ꓢꓯꓼ ꓕꓵꓼ ꓗꓷ ꓓꓴ ꓟ ꓠꓽ ꓮꓽ ꓔꓳ ꓔꓲ ꓗꓷ ꓡꓰ ꓪ ꓡꓰ ꓐꓯ ꓙꓽ ꓡ ꓟ ꓐꓯ ꓠꓲꓹ ꓟ ꓫꓸ ꓥꓳ ꓕꓲ ꓟ ꓬꓲ ꓪꓽ ꓔꓯ ꓐꓯ ꓠ ꓗꓷ ꓡꓰꓳ꓿ ꓕꓱ ꓗꓪ ꓐꓯ ꓓꓴ ꓟ ꓒꓲ-ꓡꓲ-ꓒꓲ ꓢꓴ ꓔꓯ ꓐꓯ ꓓꓴ ꓟ ꓠꓽ ꓠꓲ ꓥꓪ ꓗꓹ ꓛꓲ ꓠꓲꓹ ꓐꓲ ꓡ ꓝꓲ꓿ ꓮ ꓕꓯ ꓬꓲ ꓐꓯ ꓓꓴ ꓟ ꓢꓯꓼ ꓖꓶ ꓡꓯꓽ ꓘꓳ ꓓꓴ ꓛꓳ ꓒꓯꓹ ꓐꓴ ꓡꓯꓽ ꓘꓳ ꓐꓯ ꓓꓴ ꓕꓲ ꓟ ꓟ ꓔꓯ each other ꓐꓯ ꓫꓵ ꓕꓲ ꓘꓶꓽ ꓥꓳ ꓧꓪ ꓒꓴ ꓥꓳ ꓧꓪ ꓐꓯ ꓕꓯ ꓕꓲ ꓣꓳ ꓛꓳ ꓕꓲ ꓣꓳ ꓢꓯꓼ ꓖꓶ ꓡꓯꓽ ꓘꓳ ꓐꓯ ꓫꓵ꓿ ꓡꓯꓽ ꓘꓳ ꓐꓯ ꓕꓯ ꓠꓲ ꓠꓴ ꓡꓰ ꓥꓪ ꓔꓯ ꓢꓯꓼ ꓖꓶ ꓥꓪ ꓡꓰ ꓠꓴ ꓔꓯ ꓢꓯꓼ ꓖꓶ ꓕꓱ ꓡꓱ ꓕꓱ ꓡꓱ ꓬꓰ ꓐꓯ ꓫꓵ꓿ ꓔꓲ ꓔꓳꓽ ꓔꓲ ꓔꓳꓽ ꓕꓱ ꓡꓱ ꓡꓰ ꓐꓯ ꓫꓵ꓿ ꓠꓴ ꓥꓪ ꓔꓯ ꓕꓲ ꓕꓶꓻ ꓢꓯꓼ ꓖꓶ ꓥꓪ ꓠꓴ ꓔꓯ ꓕꓲ ꓕꓶꓻ ꓢꓯꓼ ꓕꓱ ꓟ ꓗꓪ ꓚꓳ ꓣꓳ ꓠꓲꓹ ꓟ ꓟꓽ ꓟꓽ ꓙꓬ ꓡꓰ ꓢꓯꓼ ꓖꓶ ꓡꓯꓽ ꓘꓳ ꓓꓴ ꓠꓵꓻ ꓠꓲꓹ ꓗꓪ ꓗꓴꓸ ꓖꓶ ꓡꓯꓽ ꓘꓳ꓾ ꓗꓴꓸ ꓖꓶ ꓡꓯꓽ ꓘꓳ꓾ ꓠꓲꓹ ꓟ ꓗꓴꓸ ꓖꓶ ꓡꓯꓽ ꓘꓳ꓿ ꓢ ꓟ ꓕꓲ ꓟ ꓠꓬ ꓢꓲꓽ ꓫꓬ ꓟ ꓦ ꓗꓪ ꓙ ꓡꓯꓽ ꓘꓳ꓾ ꓢꓲꓽ ꓫꓬ ꓟ ꓦ ꓣꓳ ꓔꓯ ꓧꓳꓽ ꓟ ꓠꓯꓸꓼ ꓗꓪ ꓙ ꓡꓯꓽ ꓘꓳ꓿ ꓡꓲ ꓟ ꓕꓲ ꓟ ꓗꓪ ꓠꓬ ꓠꓲꓹ ꓟ ꓠꓻ ꓡꓯꓽ ꓘꓳ꓿ ꓢꓴ ꓕꓲ ꓫꓵꓽ ꓗꓸ ꓟꓽ ꓘꓴ ꓓꓴ ꓙꓳ ꓠꓬ ꓠꓲꓹ ꓟ ꓠꓻ ꓟ ꓗꓪ ꓚꓱꓹ ꓠꓲ ꓬꓲ ꓐꓱ ꓣꓳ ꓠꓲꓹ ꓟ ꓠꓻ ꓙ ꓟ ꓠꓲꓹ ꓟ ꓠꓻ ꓡꓯꓽ ꓘꓳ ꓟ ꓙꓳ ꓝꓲ꓿ ꓝꓮꓲ ꓫꓱꓸ ꓤ ꓡꓯꓽ ꓘꓳ꓿ ꓕꓲ ꓠꓲꓹ ꓕꓲ ꓪꓽ ꓬꓰ ꓠꓵꓻ ꓠꓲꓹ ꓕꓲ ꓡꓰ ꓙꓳ ꓝꓲ꓿ ꓕꓲ ꓠꓲꓹ ꓕꓲ ꓪꓽ ꓔꓶ ꓙꓱꓽ ꓙꓳ ꓙꓳ ꓡꓰ ꓠꓴ ꓪꓽ ꓕꓱ ꓟ ꓗꓪ ꓫꓱꓽ ꓓꓯ ꓙꓰ ꓡꓯ ꓐꓰ ꓕꓱ ꓡꓱ ꓠꓲꓹ ꓟ ꓗꓴꓸ ꓖꓶ ꓓꓴ ꓟ ꓥ ꓪ꓿ ꓮ ꓕꓯ ꓢ ꓝꓲꓸ ꓗꓪ ꓕꓲ ꓪꓽ ꓕꓱ ꓡꓱ ꓐꓯ꓿ ꓮꓸ ꓫꓵ ꓗꓪ ꓟꓲ ꓗꓪ ꓡꓯꓽ ꓘꓳ ꓟ ꓐꓰ ꓟꓲ ꓓꓳꓽ ꓬꓲ ꓖꓳ ꓧꓪ ꓟ ꓕꓽ ꓬꓰ꓿ ꓗꓪ ꓡꓯꓽ ꓘꓳ ꓟ ꓗꓪ ꓠꓬ ꓫꓸ ꓪ ꓘꓶꓽ ꓗꓪ ꓚꓳ ꓗꓪ ꓡꓯꓽ ꓘꓳ ꓡ ꓥ꓿ ꓥ ꓠꓬ ꓢꓴ ꓬꓰ ꓓꓴ ꓟ ꓔꓯ ꓣꓳ ꓠꓲꓹ ꓗꓪ ꓟꓽ ꓫꓵ ꓫꓸ ꓪ ꓕꓱ ꓓꓳ ꓡ ꓮ ꓙ ꓙ ꓠꓯ ꓠꓲꓹ ꓟ ꓫꓸ ꓓꓳ ꓡ ꓕꓲ ꓕꓱ ꓡꓱ ꓗ ꓣꓳ ꓫꓵ ꓞꓳ ꓤ ꓟ ꓠꓲꓹ ꓟ ꓗꓪ ꓡꓯꓽ ꓘꓳ ꓣꓳ ꓫꓵ꓿ ꓟꓽ ꓗꓪ ꓡꓯꓽ ꓘꓳ ꓠꓹ ꓟ ꓘꓶꓸ ꓤ ꓟꓳ ꓠꓽ ꓔ ꓕꓲ ꓠꓲꓹ ꓕꓲ ꓪꓽ ꓕꓱ ꓟ ꓔꓯ ꓒꓲꓼ ꓡꓰ ꓝꓲ ꓢꓴ ꓠꓽ ꓠꓲ ꓥꓪ ꓐꓯ ꓠꓬ ꓪꓴ-ꓢ ꓙꓱꓽ ꓘꓶꓽ ꓟꓶ ꓥ ꓕꓱ ꓟ ꓘꓴ ꓜꓲ ꓞꓳ ꓬꓰ-ꓢꓴ ꓙꓲ-ꓢꓴ ꓬꓲ ꓗꓳ ꓓꓱꓽ ꓥ ꓟ ꓟꓯꓸ ꓡꓯꓸ ꓟ ꓕꓱ ꓟ ꓔꓯ ꓠꓬꓲꓽ ꓐꓶꓽ ꓕꓱ ꓡꓱ ꓘꓶꓽ ꓢꓴ ꓠꓽ ꓠꓲ ꓝꓴꓲ ꓟꓯꓼ ꓟꓽ ꓥ꓿ ꓟꓽ ꓙꓴ ꓠꓬ ꓙꓴ ꓠꓽ ꓔ ꓥ ꓕꓱ ꓡꓱ ꓬꓰ ꓢꓴ ꓟ ꓢ ꓢ ꓕꓱ ꓡꓱ ꓫꓵꓽ ꓟꓲꓽ ꓬꓰ ꓓꓴ ꓟꓽ ꓥ ꓫꓵꓽ꓿ ꓮꓽ ꓘꓶꓸ ꓙꓽ ꓫꓸ ꓠꓽ ꓔ ꓮꓽ ꓡ ꓡꓰ ꓟꓽ ꓧꓳꓹ ꓡꓯꓽ ꓘꓳ ꓡ ꓟ ꓗꓪ ꓗꓪ ꓡꓯꓽ ꓘꓳ ꓓꓴ ꓟ ꓠꓯꓸꓼ ꓗꓪ ꓮ ꓟꓲ ꓗꓪ ꓡꓯꓽ ꓘꓳ ꓝꓲ ꓐꓯ ꓢꓲ ꓜꓻ ꓫꓵꓸ ꓫꓵꓸ ꓢꓴ ꓕꓯ ꓫꓵꓽ ꓔꓯ ꓠꓽ ꓠꓲ ꓠꓴ ꓙꓳ ꓕꓯ ꓢꓴ ꓕꓯ ꓫꓵꓽ ꓠꓽ ꓠꓲ ꓢ-ꓓꓯ ꓟꓲꓽ ꓬꓰ ꓢꓴ ꓥ꓿ ꓟꓯꓸ ꓡꓯꓸ ꓟ ꓔꓯ ꓐꓬ ꓡꓰ ꓝꓲ ꓢꓴ ꓥ꓿ ꓟꓯꓸ ꓡꓯꓸ ꓟ ꓟꓲ ꓓꓳꓽ ꓐꓬ ꓡꓰ ꓝꓲ꓾ ꓬꓰ-ꓢꓴ ꓙꓲ-ꓢꓴ ꓟꓲ ꓓꓳꓽ ꓐꓬ ꓡꓰ ꓝꓲ ꓢꓴ ꓕꓱ ꓟ ꓔꓯ ꓮꓽ ꓘꓶꓸ ꓤ ꓟꓳ ꓠꓽ ꓔ꓿ ꓒꓳ-ꓡꓳ ꓐꓯꓳ ꓮꓸ ꓫꓵ ꓗꓪ ꓟꓲ ꓗꓪ ꓡꓯꓽ ꓘꓳ ꓟ ꓐꓰ ꓟꓲ ꓓꓳꓽ ꓖꓳ ꓧꓪ ꓟ ꓕꓽ ꓬꓰ꓿ ꓮꓽ ꓟ ꓥ ꓟꓲ ꓪ ꓜꓲ ꓠꓬ ꓙ ꓣꓳ ꓟ ꓠꓲꓹ ꓟ ꓡꓰ ꓚꓲ ꓛꓬ ꓕꓯ ꓢꓲ ꓢꓴ ꓔꓯ ꓪ ꓜꓲ ꓒꓵꓽ ꓟ ꓚ꓿ ꓠꓴ ꓪꓽ ꓮꓽ ꓟ ꓥ ꓟꓲ ꓚꓲ ꓛꓬ ꓙꓲ ꓖꓴ ꓐꓱ ꓶ ꓡꓰ ꓕꓽ ꓓꓵꓽ ꓙ꓿ ꓢꓴ ꓐꓱ ꓶ ꓟꓲ ꓓꓵꓽ ꓙ ꓙ꓿ ꓢꓴ ꓐꓱ ꓶ ꓙꓲ ꓖꓴ ꓟꓽ ꓙꓳ ꓠꓬ ꓕꓽ ꓬꓰ꓿ ꓥ ꓐꓱ ꓶ ꓙꓲ ꓖꓴ ꓙꓳ ꓠꓬ ꓥꓪ ꓕꓱ ꓡꓱ ꓖꓳ ꓡꓱ ꓶꓻ ꓡꓯꓼ ꓬꓰ ꓟ ꓗꓪ ꓒꓯꓹ ꓠ ꓒꓯꓹ ꓠ ꓥ꓿ ꓳ ꓡꓱ ꓖꓶ ꓬꓲ ꓮꓽ ꓘꓶꓸ ꓠꓻ ꓬꓰ ꓕꓽ ꓥ ꓐꓱ ꓶ ꓠꓽ ꓙꓳ ꓐꓯ ꓢꓯ꓿ ꓬꓲ ꓐꓱ ꓶ ꓠꓬ ꓟꓽ ꓙꓳ ꓐꓯ ꓕꓽ ꓕꓽ ꓬꓰ ꓐꓱ ꓫꓵꓽ ꓕꓱ ꓟ ꓖꓶ꓿ ꓣꓳ ꓮꓽ ꓘꓶꓸ ꓓꓵꓽ ꓙ ꓓꓴ ꓙꓳ ꓟ ꓠꓬ ꓚꓲ ꓛꓬ ꓐꓱ ꓶ ꓕꓲ ꓕꓽ ꓓꓵꓽ ꓙ꓿ ꓡ ꓠꓹ ꓟ ꓕꓲ ꓘꓳꓼ ꓗꓪ ꓠꓬ ꓢꓴ ꓐꓱ ꓶ ꓓꓵꓽ ꓙ ꓟ꓿ ꓣꓳ ꓕꓱ ꓡꓱ ꓬꓰ ꓗꓴꓸ ꓩꓴ ꓡ ꓟ ꓮꓽ ꓡ ꓠꓬꓲ ꓘꓳꓼ ꓙꓳ ꓪ꓿ ꓕꓲ ꓣꓳ ꓛꓳꓽ ꓕꓲ ꓣꓳ ꓓꓵꓽ ꓙ ꓙ ꓡꓯꓽ ꓘꓳ ꓟ꓿ ꓜꓴꓻ ꓟꓲꓽ ꓬꓰˍ ꓟ ꓗꓪ ꓶꓼ ꓓꓳ ꓫꓱꓹ ꓓꓳ ꓟꓲꓽ ꓬꓰˍ ꓟ ꓗꓪ ꓮꓽ ꓟꓲ ꓫꓵ ꓟꓲ ꓖꓪ ꓠꓱꓸ ꓐꓯꓼ ꓡꓳ ꓟꓶ ꓔꓯ ꓢꓲ ꓗꓪ ꓞꓳ ꓘꓹ ꓗꓪ ꓟꓲꓽ ꓙ ꓒ ꓐꓴ ꓟꓸ ꓒ ꓐꓴ ꓖꓰ ꓢꓲ ꓠꓲ ꓪꓴꓸ ꓗꓪ ꓟꓸ ꓒ ꓐꓴ ꓖꓰ ꓢꓲ ꓠꓲ ꓢꓯꓼ ꓖꓶ ꓓꓴ ꓟ ꓧꓶꓸ ꓕꓯ ꓠꓬ ꓘꓴ ꓜꓲ ꓞꓳ ꓢꓯꓼ ꓐꓽ ꓐꓽ ꓔ ꓓꓴ ꓟ ꓕꓲ ꓧꓪꓹ ꓖꓰ ꓕꓽ ꓟꓽ ꓦ ꓡꓱ ꓢꓴ ꓡꓰ ꓮꓽ ꓘꓶꓸ ꓠꓲꓹ ꓟ ꓡꓱ ꓔꓴ ꓡ ꓐꓷ꓿ ꓮꓽ ꓘꓶꓸ ꓠꓲꓹ ꓘꓪ ꓫꓵꓻ ꓕꓱ ꓡꓱ ꓐꓯˍ꓿ ꓕꓱ ꓡꓱ ꓔ ꓟ ꓗꓪ ꓚꓳ ꓣꓳ ꓖꓶ ꓠꓲ ꓢꓯꓼ ꓪꓽ ꓟꓶˍ ꓥ꓿ ꓣꓳ ꓖꓶ ꓬꓲ ꓪꓽ ꓔꓯ ꓔꓳꓹ ꓙ ꓬꓰ ꓙˍ ꓟ ꓗꓪ ꓬꓲ ꓢꓶꓽ ꓓꓱꓼ ꓡ ꓐꓷ ꓐꓯ ꓓꓽ ꓒꓳ-ꓡꓳ ꓐꓯ ꓪ ꓡꓰ ꓥꓪ ꓠꓲꓹ ꓟ ꓗꓹ ꓛꓲ ꓓꓴ ꓒꓬꓱꓼ ꓡ ꓝꓲ ꓐꓯ ꓓꓴ ꓟ ꓮꓽ ꓔꓲ ꓔꓲ ꓗꓹ ꓛꓲ ꓓꓴ ꓖꓶ ꓒꓬꓱꓼ ꓡ ꓪ ꓡꓰ ꓗ ꓡ ꓪ ꓐꓯ ꓓꓴ ꓟ ꓕꓱ ꓡꓱ ꓡꓳꓸ ꓟꓳ ꓡ ꓥ꓿ ꓛꓳ ꓒꓯꓹ ꓐꓴ ꓥꓪ ꓘꓶꓽ ꓕꓲ ꓘꓶꓽ ꓥꓪ ꓝꓲ ꓕꓲ ꓝꓲꓸ ꓟ ꓗꓪ ꓕꓱ ꓡꓱ ꓐꓯˍ꓿ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓠꓬ ꓠꓴ ꓪꓽ ꓠꓯꓸꓼ ꓗꓪ ꓟꓲ ꓓꓯꓹ ꓝꓲ ꓐꓯˍ꓿ ꓟꓸ ꓟꓲ ꓕꓱ ꓕꓲ ꓝꓲꓸ ꓟ ꓣꓳ ꓐꓱ ꓮꓽ ꓘꓶꓸ ꓧꓪꓸ ꓛꓲ ꓓꓴ ꓙꓳˍ꓿ ꓟꓸ ꓟꓲ ꓠꓽ ꓕꓲ ꓓꓴꓸˍ ꓥ꓿ ꓪꓴꓸ ꓡꓰ ꓥ ꓟꓲ ꓠꓴ ꓪꓽ ꓓꓵꓽ ꓙ ꓠꓬꓲ ꓥ꓿ ꓕꓱ ꓟ ꓮ ꓡꓲ ꓠꓯꓸ ꓙꓳˍ꓿ ꓬꓲ ꓢꓲꓹ ꓜꓲ ꓕꓱ ꓟ ꓟꓸ ꓟꓲ ꓝꓲꓸ ꓬꓲ ꓚꓰ ꓕꓱ ꓟ ꓠꓬ ꓮ ꓡꓲ ꓠꓯꓸ ꓗꓪ ꓛꓲ ꓡꓱꓼ ꓓꓵꓽ ꓬꓰ ꓓꓴ ꓟ ꓔꓯ ꓓꓵꓽ ꓙ ꓠꓬꓲ ꓥ꓿ ꓟꓸ ꓟꓲ ꓕꓲ ꓝꓲꓸˍ ꓟ ꓗꓪ ꓙꓳ ꓟꓲ ꓗ ꓥꓳ ꓟꓯꓸ ꓠꓽ ꓠꓲ ꓟ-ꓕꓲ ꓟ-ꓘꓳ ꓡꓴ-ꓘ ꓬꓳ-ꓦ ꓮꓽ ꓙꓵ ꓟ ꓟꓲ ꓓꓳ ꓡꓰ ꓟ ꓓꓯꓽ ꓢꓲ ꓝꓲ ꓓꓴ ꓐꓴ ꓠꓲ ꓟꓸ ꓟꓲ ꓟꓸ ꓓꓴ ꓟ ꓔꓯ ꓡꓰ ꓮꓽ ꓙꓵ ꓟꓲ ꓠ ꓗꓷ ꓡꓰ ꓓꓴ ꓟ ꓮꓸ ꓫꓵ ꓥ꓿ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓠꓯꓸꓼ ꓗꓪ ꓓꓯꓹ ꓝꓲ꓿ ꓳ ꓘꓰ꓿ ꓳ ꓐꓯ ꓣꓳ ꓠꓯꓸꓼ ꓗꓪ ꓓꓯꓹ ꓝꓲ ꓐꓯ ꓐꓷ ꓬꓰ-ꓢꓴ ꓙꓲ-ꓢꓴ ꓠꓲꓹ ꓟ ꓕꓱ ꓟ꓿ ꓳ ꓐꓯ ꓮꓸ ꓫꓵ ꓓꓯꓹ ꓝꓲ ꓐꓱ ꓫꓬ ꓕꓲ ꓟꓹ ꓟ ꓔꓯ ꓡꓳꓸ ꓫꓵ꓿ ꓬꓰ-ꓢꓴ ꓙꓲ-ꓢꓴ ꓠꓲꓹ ꓟ ꓕꓱ ꓟ ꓮꓸ ꓫꓵ ꓥ꓿ ꓬꓰ-ꓢꓴ ꓙꓲ-ꓢꓴ ꓠꓲꓹ ꓟ ꓟꓽ ꓖꓯ ꓠꓴ ꓒꓶꓻ ꓡꓯ ꓠꓴ ꓡꓰ ꓐꓯ ꓟꓸ ꓟꓲ ꓕꓲ ꓑꓶꓽ ꓐꓳ ꓡꓯ꓿ ꓬꓰ-ꓢꓴ ꓙꓲ-ꓢꓴ ꓬꓲ ꓠꓲꓹ ꓟ ꓠꓽ ꓮ ꓡꓲ ꓔꓳꓸ ꓫꓵꓽ ꓠꓲꓹ ꓟ ꓔꓯ ꓐꓯ ꓠꓬ꓿ ꓳ ꓟ ꓖꓶ ꓠꓴ ꓠꓯꓸꓼ ꓗꓪ ꓖꓶ ꓙꓳ ꓝꓲ ꓐꓯ꓿ ꓢꓴ ꓡꓯꓼ ꓐꓳ ꓔꓶꓸ ꓓꓴ ꓗꓪ ꓕꓯ ꓔꓶꓸ ꓒ ꓕꓯ ꓐꓹ ꓐ ꓬꓲ ꓪꓽ ꓬꓰ ꓟ ꓬꓲ ꓪꓽ ꓟꓽ ꓢꓷꓹ ꓪꓽ ꓔꓯ ꓖꓽ ꓖꓶ ꓐꓯ꓿ ꓖꓽ ꓖꓶ ꓟ ꓥ ꓐꓷ ꓕꓱ꓿ ꓢꓴ ꓜꓻ ꓦꓲ ꓟꓶ ꓐꓯ ꓕꓯ ꓜꓻ ꓖꓶ ꓜꓻ ꓐꓷ ꓕꓱ꓿ ꓟꓲꓽ ꓦꓲ ꓪꓴꓻ ꓡꓳ ꓟ ꓔꓴ ꓡ ꓕꓯ ꓟꓲꓽ ꓦꓲ ꓟ ꓔꓯ ꓛꓳꓽ ꓒꓯꓹ ꓐꓴ ꓔꓯ ꓫꓱꓸ ꓤ ꓢꓲ ꓠꓲ ꓟꓲꓽ ꓦꓲ ꓪꓴꓻ ꓡꓳ ꓟ ꓔꓯ ꓠꓽ ꓬꓲ ꓝꓲ꓿ ꓡ-ꓢ-ꓣꓳ ꓫꓵꓻ ꓕꓯ ꓢꓯꓸ ꓬꓲꓼ ꓡ ꓝꓲ꓿ ꓠꓻ ꓢꓴ ꓙꓳˍ ꓕꓯ ꓖꓳ ꓔꓴ ꓖꓶ꓿ ꓝꓴꓲ ꓙꓳ ꓢꓴ ꓔꓯ ꓝꓴꓲ ꓖꓽ ꓖꓶ꓿ ꓬꓲ ꓔꓯ ꓛ ꓡ ꓢꓴ ꓔꓯ ꓬꓲ ꓠꓲꓹ ꓟ ꓟꓽ ꓗꓷ꓿ ꓟꓸ ꓑ ꓓꓽ ꓟ ꓕꓲ ꓧꓳꓽ ꓟ ꓡꓰ ꓬꓲ ꓔꓯ ꓮꓽ ꓘꓶꓸ ꓓꓰ ꓖꓴ ꓧꓪ ꓡ ꓕꓯ ꓬꓲ ꓪꓽ ꓛꓳꓽ ꓟꓽ ꓝꓱꓹ꓿ ꓬꓰ-ꓢꓴ ꓙꓲ-ꓢꓴ ꓠꓲꓹ ꓟ ꓐꓯ ꓕꓯ ꓕꓲ ꓫꓵꓽ ꓔꓯ ꓐꓯˍ ꓡꓯ ꓖꓯ꓿ ꓪꓴꓸ ꓡꓰ ꓟꓲ ꓣꓳ ꓟꓸ ꓟꓲ ꓝꓲꓸ ꓕꓱ ꓟ ꓔꓯ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓳꓸ ꓟ ꓕꓱ ꓟ ꓐꓯ ꓟ ꓔꓯ ꓟꓽ ꓟꓲ ꓥꓳ ꓟ ꓠꓯ ꓠꓲ ꓮꓽ ꓤ ꓕꓱ ꓡꓱ ꓪꓵꓽ ꓢꓲ ꓡꓳꓹ ꓣꓳ ꓫꓵ ꓡ ꓠꓹ ꓟ ꓕꓱ ꓕꓲ ꓘꓳꓼ ꓗꓪ ꓠꓬ ꓣꓳ ꓙꓲ-ꓢꓴ ꓕꓱ ꓟ ꓔꓯ ꓮꓽ ꓘꓶꓸ ꓓꓵꓽ ꓙꓽ ꓢꓲ ꓠꓲ ꓟꓲ ꓓꓴ ꓬꓰ ꓡꓯ꓿ ꓠꓴ ꓮ ꓡꓲ ꓗꓪ ꓔꓬ ꓐꓯ ꓪ ꓜꓲꓽ ꓗꓪ ꓔꓬ ꓥ ꓟꓲ ꓡꓳ ꓒꓱ ꓗꓪ ꓔꓬ ꓥ ꓟꓲ ꓞꓳ ꓘꓹ ꓤ ꓗꓪ ꓔꓬ ꓥ ꓟꓲ ꓚꓲ ꓛꓬ ꓦꓲ ꓗꓪ ꓔꓬ ꓤ ꓡꓳ ꓠꓬꓲ ꓠ ꓗꓷ ꓡꓰ ꓐꓯ ꓟꓲ ꓟꓸ ꓟꓲ ꓝꓲ ꓕꓱ ꓟ ꓥꓪ ꓮ ꓑ ꓡꓰ ꓧꓶꓸ ꓕꓯ ꓥꓪ ꓙ ꓖꓴ ꓡꓯꓸ ꓕꓯ ꓒꓲ-ꓡꓲ-ꓒꓲ ꓕꓳ 1 ꓕꓱ 1 ꓝꓲꓸ ꓗꓪ ꓐꓰ 11 ꓝꓲꓸ ꓟ ꓥꓪ ꓔꓯ ꓑꓮꓲ ꓝꓲ ꓡꓳ ꓫꓵ꓿ ꓥꓪ ꓘꓴ ꓬꓲ ꓗꓪ ꓑꓶꓹ ꓝꓲ ꓟ ꓕꓱ ꓗꓪ ꓟꓲ ꓕꓯ ꓦꓰꓼ ꓢꓲ ꓣꓳ ꓧꓶꓸ ꓕꓯ ꓕꓱ ꓗꓪ ꓬꓰ ꓪ ꓡꓰ꓿ ꓠꓬꓲꓸ ꓟꓲ ꓗꓪ ꓛꓲ ꓟꓸ ꓟꓲ ꓝꓲ ꓕꓲ ꓟ ꓟ ꓥꓪ ꓝꓲ ꓟ ꓠꓽ ꓥꓪ ꓟꓽ ꓟꓲ ꓡꓰ꓿ ꓠꓴ ꓪꓽ ꓡꓰ ꓮꓽ ꓙꓵ ꓐꓯ ꓐ ꓡ ꓥ꓿ ꓓꓴ ꓖꓶ ꓓꓴ ꓔ ꓟꓸ ꓟꓲ ꓗꓽ ꓘꓶꓸ ꓐꓰ ꓜꓲꓼ ꓣꓳ ꓐꓱ ꓔꓯ ꓐꓬꓱꓽ ꓘꓶꓸ ꓙꓳ꓿ ꓥꓪ ꓕꓯ ꓟꓲ ꓗꓪ ꓛꓲ ꓡ ꓕꓯ ꓧꓪ ꓒꓴ ꓒ ꓕꓲ ꓟ ꓙꓳ ꓢꓲ ꓠꓲ ꓕꓱ ꓗꓪ ꓪꓴ-ꓢ ꓟꓲꓽ ꓬꓰ ꓐꓯ ꓢꓲ ꓡꓳ ꓫꓵ꓿ ꓥꓪ ꓠꓴ ꓟꓯꓼ ꓢ ꓬꓲ ꓖꓰ ꓢꓯꓼ ꓡ ꓟ ꓗꓪ ꓬꓲ ꓥꓪ ꓔꓯ ꓕꓱ ꓡꓱ ꓕꓲ ꓘꓶꓽ ꓠ ꓠꓬꓲ ꓡ꓿ ꓟꓽ-ꓗꓲ-ꓬ ꓠꓲ ꓬꓲ ꓕꓱ ꓡꓱ ꓐꓯ ꓫꓵ꓿ ꓠꓴ ꓪꓴꓸ ꓐꓯ ꓕꓱ ꓗꓪ ꓪꓴ-ꓢ ꓟꓲꓽ ꓬꓰ ꓓꓴ ꓟ ꓡꓲ ꓢꓴ ꓗꓳ ꓡꓳ ꓗꓪ ꓕꓱ ꓡꓱ ꓢꓯꓼ ꓕꓵꓼ ꓓꓴ ꓟ ꓕꓯ ꓟꓵꓽ ꓗꓳ ꓡꓳ ꓗꓪ ꓕꓱ ꓡꓱ ꓢꓯꓼ ꓕꓵꓼ ꓡ ꓕꓯ ꓠꓴ ꓔꓶ ꓙꓱꓽ ꓟ ꓠꓽ ꓮꓸ ꓫꓵ ꓥ꓿ ꓕꓲ ꓠꓬꓲ ꓟ ꓕꓽ ꓐꓯꓳ ꓡꓯ꓿ ꓢꓯꓸ-ꓔꓯ ꓕꓲ ꓟ ꓗꓪ ꓥ ꓔꓯ ꓠꓴ ꓬꓲ ꓧꓶꓹ ꓚ ꓠꓴ ꓐꓯ ꓖꓴ ꓐ ꓡ ꓐꓯ ꓫꓵ꓿ ꓗꓸ ꓡꓰ ꓢꓲ ꓐꓯ ꓐ ꓡ꓿ ꓶꓼ ꓓꓳ ꓫꓱꓹ ꓓꓳ ꓥꓳ ꓙꓳ꓾ ꓟꓸ ꓟꓲ ꓢꓴ ꓦꓲ ꓥ ꓙꓳ꓾ ꓮꓸ ꓫꓵ ꓮꓸ ꓫꓵ ꓬꓲ ꓠꓯ ꓔꓳꓸ ꓫꓵ ꓥ ꓙꓳ꓾ ꓪꓴ-ꓢ ꓣꓱꓽ ꓔꓯ ꓫꓵ ꓧꓳꓽ ꓡ ꓬꓲ ꓟꓽ ꓢꓷ꓿ ꓳꓸ ꓟ ꓠꓽ ꓡꓰ ꓥ ꓟꓲ ꓬꓲ ꓧꓶꓹ ꓬꓲ ꓐꓯ ꓟ ꓔꓯ ꓐꓯ ꓗ ꓠꓬ ꓐꓯ ꓠꓽ ꓠꓲ ꓬꓲ ꓑꓶ ꓐꓳ ꓓꓴ ꓡꓰ ꓙꓳ ꓡ ꓥꓳ꓿ ꓬꓲ ꓠꓲ ꓐꓯ ꓓꓴ ꓥ ꓟꓽ ꓠꓵ ꓐꓯ ꓫꓴ ꓟ ꓔꓯ ꓬꓲ ꓧꓶꓹ ꓚ ꓕꓲ ꓘꓶꓽ ꓠꓴ ꓐꓯ ꓐ ꓡ ꓐꓯ ꓫꓵ꓿ ꓮ ꓔꓯ ꓥꓪ ꓠꓬ ꓮ ꓔꓲ ꓗꓷ ꓥꓪ ꓬꓲ ꓥꓪ ꓔꓯ ꓗꓷ ꓕꓯ ꓡꓰ ꓟꓽ ꓠ ꓠꓬꓲ ꓦ ꓡ ꓕꓲ ꓘꓶꓽ ꓟ꓿ ꓮ ꓔꓯ ꓥꓪ ꓔꓯ ꓞꓼ ꓓꓵꓽ ꓙ ꓛꓲ ꓡ ꓟ ꓠꓬ ꓒꓲ-ꓡꓲ-ꓒꓲ ꓕꓳ 2 ꓕꓱ 5 ꓝꓲ ꓟ ꓕꓱ ꓟ ꓓꓵꓽ ꓙ ꓛꓲ ꓡꓳ꓿ ꓮꓸ ꓫꓵ ꓑꓶꓸ ꓓꓴ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓪꓽ ꓠꓯꓸꓼ ꓗꓪ ꓓꓯꓹ ꓝꓲ꓿ ꓮ ꓔꓯ ꓥꓪ ꓐꓯ ꓖꓴ ꓥ ꓛꓳꓽ ꓒꓯꓹ ꓟꓸ ꓘꓴ ꓥꓪ ꓔꓶ ꓙꓱꓽ ꓠꓬ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓬ ꓬꓲ ꓪꓴꓸ ꓠꓬ ꓥꓪ ꓠꓯꓸꓼ ꓗꓪ ꓙꓳ ꓠꓹ ꓟ ꓥꓪ ꓢꓯꓼ ꓕꓵꓼ꓿ ꓥꓪ ꓔꓶ ꓙꓱꓽ ꓕꓱ ꓟ ꓥꓳ꓿ ꓠꓬꓲ ꓟ ꓕꓲ ꓟ ꓠꓽ ꓠꓲ ꓥꓪ ꓠꓯꓸꓼ ꓗꓪ ꓙꓳ ꓡ ꓟ ꓐꓰ ꓕꓲ ꓡꓰ ꓡꓲ ꓢꓴ ꓡꓳ ꓪꓴꓸ ꓡꓳ ꓟꓶ ꓗꓪ ꓡꓰ ꓟꓽ ꓐꓯ꓾ ꓕꓯ ꓞꓲ ꓡꓳ ꓧꓶ ꓟꓽ ꓐꓯ꓾ ꓮ ꓡꓲ ꓕꓲ ꓣꓳ ꓠꓯꓸꓼ ꓗꓪ ꓥ ꓟꓲ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓒ ꓐꓲ ꓐꓲ ꓡꓰ ꓝꓲ ꓠꓹ ꓟ ꓥꓪ ꓔꓶ ꓙꓱꓽ ꓔꓶ ꓔ ꓥ꓿ ꓕꓱ ꓟ ꓥꓳ ꓬꓲ ꓧꓶꓹ ꓚ ꓓꓽ ꓟ ꓐꓯ ꓥꓳ ꓐꓯ ꓠꓽ ꓠꓲ꓿ ꓮ ꓔꓯ ꓬꓲ ꓖꓶ ꓠꓲ ꓳ ꓥꓳ ꓥꓳ ꓐꓯ ꓫꓵ꓿ ꓠꓬꓲꓸ ꓟꓲ ꓗꓪ ꓛꓲ ꓥꓪ ꓖꓳ ꓟ ꓔꓯ ꓓꓵꓽ ꓙ ꓥꓪ ꓡꓰ ꓟ ꓔꓯ ꓕꓲ ꓑ ꓡꓰ ꓟꓽ ꓗꓴ ꓞꓹ ꓓꓵꓽ ꓙ ꓛꓲ ꓡ ꓫꓵ꓿ ꓮ ꓕꓯ ꓕꓱ ꓟ ꓣꓳ ꓐꓱ ꓶ ꓔꓶ ꓙꓱꓽ ꓮꓽ ꓘꓶꓸ ꓐꓲ ꓜꓲꓼ ꓟ ꓔꓶ ꓙꓱꓽ ꓕꓲ ꓟ ꓣꓳ ꓠꓯꓸꓼ ꓗꓪ ꓬꓰ-ꓢꓴ ꓔꓯ ꓔꓯ ꓢꓳ ꓠꓹ ꓟ ꓡ ꓠꓹ ꓟ 2022 ꓘꓳꓼ ꓕꓱ ꓟ ꓠꓯꓸꓼ ꓗꓪ ꓬꓰ-ꓢꓴ ꓠꓬ ꓥꓪ ꓐꓱ ꓶ ꓔꓯ ꓢꓳ ꓓꓴ ꓥ ꓪ ꓐꓯˍ ꓟ꓿ ꓮ ꓕꓯ ꓟꓸ ꓟꓲ ꓟꓶ ꓕꓲ ꓝꓲꓸ ꓪꓯ ꓠꓲ ꓥ ꓦꓲ-ꓐꓱ-ꓣꓴ ꓕꓳ ꓶ ꓦꓲ-ꓐꓱ-ꓣꓴ ꓕꓳ 2 ꓕꓱ 2 ꓕꓱ 14 ꓝꓲꓸ ꓐꓰ 18 ꓝꓲꓸ ꓗꓪ ꓛꓲ ꓥ꓿ ꓮꓸ ꓫꓵ ꓑꓶꓸ ꓓꓴ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓣꓳ ꓠꓯꓸꓼ ꓗꓪ ꓓꓯꓹ ꓝꓲˍ ꓟ ꓬꓰ-ꓢꓴ ꓕꓲ ꓘꓶꓸ ꓔꓯ ꓢꓳ ꓒꓵꓽˍ ꓟ ꓮ ꓡꓲ ꓗꓷ ꓡꓰ ꓣꓳ ꓫꓵꓽ ꓥ ꓐꓯˍ ꓟ ꓕꓱ ꓟ ꓔꓯ ꓖꓶ ꓕꓱ ꓗꓪ ꓒꓶꓻ ꓘꓶꓽ ꓔꓲ ꓙꓳˍ꓿ 2 ꓕꓱ ꓗꓪ ꓥ꓾ 2 ꓕꓱ 14 ꓝꓲꓸ ꓐꓰ 18 ꓝꓲꓸ ꓗꓪ ꓛꓲ ꓕꓱ ꓡꓱ ꓐꓯˍ꓿ ꓗꓽ ꓔꓯ ꓚꓳ ꓪꓵꓽ ꓠꓹ ꓔꓳ ꓫꓵꓽ 14 ꓝꓲꓸ ꓗꓪ ꓚꓳ ꓪꓵꓽ ꓠꓲ ꓥ꓿ ꓕꓳ ꓐꓳ ꓞꓳ ꓕꓱ ꓟ ꓠꓬ ꓒꓳ-ꓡꓳ ꓥ ꓐꓯ ꓡꓯ꓿ ꓒꓳ-ꓡꓳ ꓠꓬ ꓦꓲ-ꓐꓱ-ꓣꓴ ꓘꓴ ꓜꓲ ꓞꓳ ꓔꓯ ꓕꓱ ꓡꓱ ꓐꓯ ꓖꓶˍ ꓐꓷ꓿ ꓬꓲ ꓕꓲ ꓐꓯ 14 ꓝꓲꓸ ꓗꓪ ꓬꓲ ꓐꓯˍ ꓟ ꓤ ꓠꓱ ꓐꓴ ꓠꓽ ꓫꓵꓽ ꓙꓳ ꓧꓪꓽ ꓙꓳ ꓢꓴ ꓥ ꓠꓬꓲ ꓬꓰ-ꓢꓴ ꓬꓲ ꓚꓲ ꓛꓬ ꓟꓲ ꓖꓳ ꓟ ꓡꓰ ꓐꓰ ꓫꓵꓽ ꓙꓳ ꓧꓪꓽ ꓙꓳ ꓢꓴ ꓒꓬꓱꓼ ꓡꓺꓳ꓿ ꓕꓱ ꓟ ꓠꓬ ꓬꓲ ꓫꓵꓻ ꓟ ꓗꓪ ꓐꓰ ꓫꓵꓻ ꓟ ꓔꓯ ꓙꓵꓽ ꓪ ꓠꓬꓲ ꓢꓴ ꓢ-ꓓꓯ ꓬꓲ ꓪꓽ ꓠꓬꓲˍ ꓟ ꓔꓯ ꓐꓬ ꓡꓰ ꓝꓲ ꓠꓹ ꓟ ꓥ ꓡꓳ꓿ ꓬꓰ-ꓢꓴ ꓟꓲ ꓠꓯ ꓗꓪ ꓡ ꓓꓴ ꓟ ꓠꓽ ꓠꓲ ꓫꓵꓽ ꓙꓳ ꓧꓪꓽ ꓙꓳ ꓒꓬꓱꓼ ꓡ ꓓꓴ ꓟ ꓠꓽ ꓠꓲ ꓢ-ꓓꓯ ꓔꓯ ꓧꓪꓸ ꓡꓰ ꓠꓹ ꓟ꓿ ꓝꓮꓲ ꓕꓲ ꓫꓵꓽ ꓠꓽ ꓠꓲ ꓣꓳ ꓡꓰ ꓟꓲ ꓠꓯ ꓞꓳ ꓤ ꓙꓵꓽ ꓡꓰ ꓠꓲ ꓧꓪꓽ ꓙꓳ ꓫꓵꓽ ꓙꓳ ꓢꓴ ꓥ ꓟ ꓑꓶꓸ ꓓꓴ ꓬꓲ ꓖꓶ ꓣꓳ ꓫꓱꓸ ꓫꓱ ꓞꓳ ꓤ ꓒꓬꓱꓼ ꓡ ꓥ꓿ ꓣꓳ ꓔꓳꓹ ꓜꓳꓽ ꓟ ꓬꓲ ꓖꓶ ꓔꓳꓹ ꓜꓳꓽ ꓪ ꓡꓰ ꓠꓹ ꓟ꓿ ꓣꓳ ꓫꓵꓻ ꓟ ꓡꓰ ꓐꓰ ꓬꓲ ꓖꓶ ꓪꓴꓸ ꓟ ꓔꓯ ꓫꓵꓻ ꓙ ꓠꓹ ꓟ ꓐꓱ ꓶ ꓢꓳ ꓟꓶ ꓓꓴ ꓙꓳ ꓠꓹ ꓟ ꓐꓱ ꓶ ꓖꓳ ꓟ ꓗꓪ ꓐꓰ ꓣꓳ ꓔꓯ ꓚꓬꓴ ꓙ ꓢꓴ ꓟꓲꓽ ꓬꓰ ꓐ ꓡ ꓢꓴ ꓒꓬꓱꓼ ꓡ ꓥ ꓐꓯˍ ꓥ꓿ ꓝꓮꓲ ꓕꓲ ꓜꓲ ꓡꓱꓸꓼ ꓫꓵꓻ ꓟ ꓔꓯ ꓙꓳˍ ꓟ ꓗꓪ ꓚꓳ ꓑꓸ ꓬꓰ ꓔꓬ ꓢꓴ ꓮꓽ ꓙꓵ ꓔꓯ ꓩꓴ ꓗꓷ ꓟꓶ ꓡꓰ ꓝꓲ ꓠꓹ ꓟ ꓥ ꓡꓳ꓿ ꓬꓲ ꓠꓽ ꓟꓴꓽ ꓗꓪ ꓝꓲ ꓓꓴ ꓐꓴ ꓔꓯ ꓬꓰ ꓙˍ ꓟ ꓟꓽ ꓥ꓿ ꓮ-ꓐ-ꓡ-ꓦ ꓞꓲ ꓤ ꓡꓯꓹ ꓤ ꓔꓯ ꓬꓰ ꓙˍ ꓟ ꓥ ꓟ ꓫꓬꓼ ꓫꓬꓼ ꓡꓰ ꓟꓳꓻ ꓞꓹ ꓡꓳ꓿ 17 ꓝꓲꓸ ꓗꓪ ꓖꓳ ꓡꓱ ꓠꓬꓲ ꓑ ꓫꓬꓼ ꓐꓴ ꓝꓴꓲ ꓑꓶꓸ ꓓꓴ ꓦꓶꓻ ꓠꓽ ꓡꓰ ꓟ ꓔꓲ ꓓꓴ ꓬꓰ ꓠꓹ ꓟ ꓐꓰ ꓪꓴ-ꓢ ꓟꓲꓽ ꓙꓬ ꓗꓪ ꓫꓱꓸ ꓤ ꓗꓴˍ ꓟ ꓐꓰ ꓦ ꓡꓱ ꓐꓳˍ ꓟ ꓔꓲ ꓒ ꓓꓽ ꓟ ꓒꓬꓱꓼ ꓡ ꓠꓹ ꓟ ꓬꓰ-ꓢꓴ ꓠꓬ ꓮꓸ ꓫꓵ ꓗꓪˍ ꓟꓲ ꓬꓲ ꓬꓲꓼ ꓬꓲ ꓠꓬꓲ ꓐꓴˍ ꓐꓰ ꓐꓴˍ ꓡꓰ ꓐꓰ ꓒꓬꓱꓼ ꓡ ꓠ ꓗꓷ ꓡꓰꓳ꓿ ꓬꓲ ꓟꓲꓽ ꓒ ꓐꓲ ꓬꓲ ꓐꓲ ꓡꓰ ꓐ ꓡ ꓠꓹ ꓟ ꓠꓽ ꓠꓲ ꓣꓳ ꓡꓰ ꓐꓰ ꓞꓳ ꓤ ꓟꓲ ꓠꓯ ꓞꓳ ꓤ ꓟꓽ ꓒꓬꓱꓼ ꓡ ꓟꓽ ꓓ ꓟ ꓕꓱ ꓟ ꓑꓶꓸ ꓓꓴ ꓥ ꓪ꓿ ꓳ' ꓟ ꓒꓬꓱꓼ ꓡ ꓘꓶꓻ ꓗꓸ ꓠꓯꓸ ꓢꓲ ꓠꓲ ꓣꓳ ꓔꓯ ꓚꓬꓴ ꓠꓹ ꓟ ꓐꓱ ꓟꓲꓽ ꓬꓰ ꓐ ꓡ ꓥ꓿ ꓮ ꓡꓲꓳ ꓐꓯ ꓠꓬ ꓬꓲ ꓚꓲ ꓛꓬ ꓟꓲ ꓫꓵꓽ ꓠꓬꓲ ꓤꓹ ꓠꓬꓲˍ ꓟ ꓗꓪ ꓫꓸ ꓙꓵ ꓗꓷ ꓠꓬꓲ ꓫꓵꓽ ꓠꓬꓲ ꓤꓹ ꓠꓬꓲˍ ꓟ ꓔꓳꓹ ꓜꓳꓽ ꓞꓳ ꓐꓴ ꓔꓯ ꓬꓰ ꓙ ꓐ ꓡ ꓡꓳ꓿ ꓬꓰ-ꓢꓴ ꓣꓳ ꓔꓯ ꓬꓰ ꓙ ꓐ ꓡ ꓟ ꓠꓬ ꓣꓳ ꓔꓳꓹ ꓜꓳꓽˍ ꓟ ꓬꓲ ꓖꓶ ꓔꓳꓹ ꓜꓳꓽ ꓚꓳ ꓡꓰ ꓢꓲ ꓠꓲ ꓧꓪꓸ ꓡꓰꓳ꓿ ꓝꓴꓲ ꓟꓽ ꓙꓳ ꓙꓳ ꓧꓪꓸ ꓡꓰꓳ꓿ ꓫꓵꓽ ꓡꓰ ꓫꓵꓽ ꓢꓯꓸ ꓡꓰ ꓢꓯꓸ ꓬꓲꓼ ꓡ ꓟ ꓗꓪ ꓟꓴꓽ ꓗꓪ ꓗꓪ ꓓꓯ ꓬꓲꓼ ꓙꓰ ꓕꓯ ꓮ ꓟꓶ ꓣꓳ ꓐꓱ ꓜꓲ ꓟꓴ ꓬꓰ ꓔꓬ꓾ ꓣꓳ ꓐꓱ ꓔꓲ ꓒ ꓓꓽ ꓟ ꓬꓰ ꓔꓬ꓿ ꓟꓽ ꓟꓶ ꓫꓵ ꓠꓬ ꓣꓳ ꓔꓯ ꓡ ꓧꓳꓽ ꓡ ꓓꓴ ꓥ ꓕꓱ ꓡꓱ ꓐꓯˍ꓿ ꓬꓰ-ꓢꓴ ꓬꓰ ꓗꓷ ꓟ ꓟꓲ ꓕꓱ ꓟ ꓔꓯ ꓓꓵꓽ ꓙꓽ ꓕꓯ ꓞꓲ ꓠꓲꓹ ꓕꓲ ꓘꓳꓼ ꓗꓪ ꓣꓳ ꓐꓱ ꓶ 2021 ꓘꓳꓼ ꓠꓬ ꓡꓳꓹ ꓬꓲ ꓪ꓿ ꓮ ꓟꓶ ꓠꓽ ꓠꓲ ꓖꓳ ꓟ ꓣꓳ ꓛꓲ ꓒꓯꓹ ꓕꓳꓼ ꓓꓴ ꓗꓷ ꓡꓰ ꓪ꓿ ꓢꓳ ꓟꓶ ꓓꓴ ꓙꓳˍ ꓐꓯ ꓪꓴꓸ ꓕꓲ ꓘꓳꓼ ꓟ ꓗꓪ ꓐꓯ ꓢꓲ ꓠꓲ ꓪꓴꓸ ꓕꓲ ꓘꓳꓼ ꓟ ꓕꓯ ꓕꓱ ꓡꓱ ꓡꓳꓸ ꓠꓬꓲ ꓓꓴˍ ꓕꓲ ꓙꓳ ꓡꓰ ꓪ꓿ ꓡ ꓠꓹ ꓟ ꓕꓲ ꓘꓳꓼ 2022 ꓘꓳꓼ ꓕꓱ ꓟ ꓘꓴꓽ ꓗꓪ ꓠꓽ ꓠꓲ ꓮ ꓡꓲ ꓐꓰ ꓪꓴ-ꓢ ꓠꓲ ꓣꓳ ꓔꓯ ꓧꓳꓽ ꓡ ꓥ ꓢꓶ ꓐꓯ꓿ ꓠꓯꓸ ꓦꓬꓼ ꓕꓱ ꓕꓲ ꓙꓵꓹ ꓗꓪ ꓣꓳ ꓕꓱ ꓗꓪ ꓝꓮꓲ ꓕꓲ ꓪꓺꓼ ꓜꓲꓼ ꓡꓯꓽ ꓘꓳ ꓢꓲ ꓠꓲ 2022 ꓘꓳꓼ ꓟ ꓔꓯ ꓖꓶ ꓠꓲ ꓕꓱ ꓟ ꓐꓰ ꓕꓲ ꓡꓰ ꓔꓲ ꓑꓱꓸ ꓩꓴ ꓗꓷ ꓢꓲ ꓠꓲ ꓗꓷ ꓠꓯꓸ ꓢꓲ ꓟ ꓗꓪ ꓑꓱꓸ ꓩꓴ ꓠ ꓗꓷ ꓡꓰ ꓥꓳ꓿ ꓪꓴꓸ ꓕꓲ ꓙꓵꓹ ꓛꓲ ꓡ ꓕꓯ ꓠꓴ ꓡꓯꓼ ꓟꓰ ꓢꓲ ꓔꓱꓹ ꓠꓬꓲ ꓢꓲ ꓠꓲ ꓢꓳ ꓟꓶ ꓓꓴ ꓮꓸ ꓫꓵ ꓙꓳ ꓡꓰ ꓪꓯꓼ ꓐꓰ ꓚꓲ ꓛꓬ ꓔꓯ ꓠ ꓠꓬꓲ ꓠꓹ ꓟ ꓮ ꓟꓶ ꓡꓰ ꓓꓴꓽ ꓙꓽ ꓔ ꓡꓯ꓿ ꓧꓹ ꓟ ꓙꓲˍ ꓟ ꓠꓲꓹ ꓘꓪ ꓫꓸ ꓟ ꓮ ꓠꓬ ꓫꓵꓽ ꓙꓳ ꓡꓰ ꓪ꓿ ꓪꓴ-ꓢ ꓔꓯ ꓫꓱꓸ ꓖꓶ ꓠ ꓔꓳꓸ ꓫꓵꓽ ꓮ ꓠꓬ ꓫꓵꓽ ꓙꓳˍ꓿ ꓠꓴ ꓗꓪ ꓐꓰ ꓪꓴ-ꓢ ꓟꓲ ꓓꓳꓽ ꓓꓳ ꓡ ꓠ ꓔꓳꓸ ꓫꓵꓽ ꓮ ꓟꓬ ꓫꓵꓽ ꓙꓳˍ ꓐꓯˍ ꓟ ꓕꓱ ꓟ ꓔꓯ ꓓꓵꓽ ꓙꓽ ꓢꓲ ꓠꓲ ꓕꓲ ꓣꓳ ꓛꓳꓽ ꓕꓲ ꓣꓳ ꓢꓯꓼ ꓖꓶ ꓡꓯꓽ ꓘꓳ ꓠꓹ ꓟ ꓗꓪ ꓕꓱ ꓡꓱ ꓢꓯꓼ ꓕꓵꓼ ꓪ ꓝꓲ ꓡꓯ꓿ ꓮꓸ ꓫꓵ ꓑꓶꓸ ꓓꓴ ꓐꓯ ꓠꓬ ꓒꓳ-ꓡꓳ ꓘꓳ-ꓡꓲ-ꓕꓴ ꓘꓴ ꓜꓲ ꓞꓳ ꓔꓯ ꓐꓯˍ ꓟ ꓠꓬ ꓪꓴ-ꓢ ꓡꓰ ꓣꓳ ꓐꓱ ꓶ ꓙꓽ ꓖꓶ ꓔ ꓟ ꓠꓬ ꓮ ꓡꓲ ꓥ ꓐꓯˍ ꓮꓽ ꓟ ꓐꓯ ꓐ ꓡ ꓟꓬ ꓢꓲꓽˍ ꓟꓲ ꓟꓽ ꓟꓳꓻ ꓠꓬꓲ ꓟ ꓠꓸ ꓑꓳˍ ꓟꓲ ꓟꓽ ꓑ ꓙꓽ ꓠꓬꓲ ꓟ ꓠꓲꓹ ꓟ ꓗꓪ ꓥ ꓟꓲ ꓡ ꓞꓳ ꓠꓲꓹ ꓟ ꓗꓪ ꓥ ꓟꓲ ꓟꓽ ꓓꓵꓽ ꓙꓽ ꓠꓬꓲ ꓟ ꓪꓴꓸ ꓪꓴꓸ ꓫꓵꓽ ꓣꓳ ꓐꓱ ꓙꓽ ꓖꓶ ꓠꓬꓲ ꓥ ꓐꓯˍ ꓥ꓿ ꓕꓱ ꓟ ꓑꓶꓸ ꓓꓴ 2022 ꓘꓳꓼ ꓗꓪ ꓓꓵꓽ ꓬꓰ ꓕꓯ ꓠꓲꓹ ꓟ ꓙꓬ ꓓꓴ ꓠꓲꓹ ꓟ ꓪꓴꓽ ꓧꓶ ꓓꓴ ꓖꓳ ꓫꓵꓽ ꓡꓰ ꓣꓳ ꓔꓯ ꓕꓽ ꓧꓪꓸ ꓡꓰ ꓝꓲ꓿ ꓬꓰ-ꓢꓴ ꓙꓲ-ꓢꓴ ꓠꓯꓸꓼ ꓗꓪ ꓣꓳ ꓧꓪꓸ ꓡꓰ ꓟ ꓒꓬꓱꓼ ꓡ ꓝꓲ ꓡꓯ ꓐꓰ ꓢꓯꓼ ꓖꓶ ꓠꓲꓹ ꓫꓵˍ ꓟ ꓠꓬ ꓕꓱ ꓗꓪ ꓛꓲ ꓥꓳ ꓥ꓿